ꓮꓽ ꓙꓵ ꓢꓴ ꓧꓪ ꓧꓪ꓿ ꓪꓴ-ꓢ ꓔꓯ ꓫꓸ ꓟꓳ꓿ ꓠꓬꓲꓸ ꓠꓬꓲ ꓣꓳ ꓜꓲꓼ ꓡꓯꓽ ꓘꓳ ꓟ ꓬꓲ ꓑꓶꓸ ꓠꓬ ꓣꓳ ꓢꓲ ꓒꓽ ꓬꓰ-ꓢꓴ ꓙꓲ-ꓢꓴ ꓟꓲ ꓠꓯ ꓗꓪ ꓡꓻ ꓢꓲ ꓣꓳ ꓔꓯ ꓫꓴꓹ ꓣꓴˍ ꓟ ꓟꓲꓽ ꓬꓰ ꓗꓷ ꓟ ꓗꓪ ꓐꓰ ꓣꓳ ꓠꓬ ꓫꓴꓹ ꓣꓴˍ ꓟ ꓠꓯꓸꓼ ꓗꓪ ꓢꓲ ꓒꓽ ꓔꓯ ꓘꓳ ꓣꓴ ꓟꓶ ꓡꓰ ꓢꓲ ꓠꓬꓲ ꓫꓴꓹ ꓣꓴˍ ꓟ ꓠꓯꓸꓼ ꓗꓪ ཚོགས་རྒྱུ་ꓢꓯꓸ ꓔꓬ ꓟ ꓗꓪ ꓐꓰ ꓬꓲ ꓐꓱ ꓶ ꓮ ꓡꓲ ꓢꓯꓸ ꓔꓬ ꓐ ꓡ꓾ ꓣꓳ ꓬꓲ ꓐꓱ ꓶ ꓮ ꓡꓲ ꓫꓵꓽ ꓟꓬꓱꓽ ꓬꓰ ꓢꓲ ꓠꓬꓲ ꓬꓲ ꓗꓴꓷꓼ ꓔꓯ ꓪꓴꓽ ꓡ ꓟꓴ ꓡ ꓠꓹ ꓟ ꓣꓳ ꓢꓯꓼ ꓕꓵꓼ ꓠꓸ ꓗꓹ ꓐꓯˍ ꓟ ꓮ ꓕꓱ ꓟ ꓑꓶꓸ ꓓꓴ ꓥꓳ ꓥ꓿ ꓡꓴꓽ ꓟꓵꓽ ꓗꓪ ꓚꓬꓴ ꓡ ꓢꓴ꓾ ꓧꓶꓽ ꓟꓵꓽ ꓗꓪ ꓚꓬꓴ ꓡ ꓢꓴ꓾ ꓣꓳ ꓕꓱ ꓡꓱ ꓜꓲꓼ ꓡꓯꓽ ꓘꓳˍ ꓟ ꓠꓬ ꓪꓴ-ꓢ ꓬꓲ ꓟꓲ ꓓꓳꓽ ꓥꓳ꓿ ꓟꓲ ꓠꓯ ꓡ ꓞꓳ ꓔꓯ ꓣꓳ ꓡꓳꓸ ꓠꓬꓲ ꓕꓯ ꓬꓲ ꓚꓰ ꓪꓴꓸ ꓕꓯ ꓪꓴ-ꓢ ꓡꓰ ꓝꓴꓲ ꓟꓽ ꓙꓳ ꓟ ꓠꓯꓸꓼ ꓗꓪ ꓪꓴ-ꓢ ꓐꓰ ꓙꓻ ꓡꓯꓽ ꓘꓳ ꓠꓹ ꓟ꓾ ꓪꓴ-ꓢ ꓐꓰ ꓛꓳꓽ ꓒꓯꓹ ꓬꓰ ꓠꓹ ꓟ ꓣꓳ ꓔꓯ ꓕꓱ ꓡꓱ ꓚꓰꓼ ꓔ ꓥ ꓟꓲ ꓟꓽ ꓠ ꓡꓳꓹ ꓟ ꓑꓶꓸ ꓓꓴ ꓪꓴ-ꓢ ꓐꓯ ꓘꓶꓽ ꓔꓯ ꓟꓽ ꓠ ꓡꓳꓹ ꓛꓴꓽ ꓙꓳ ꓢꓴ ꓠꓲꓹ ꓖꓳꓼ ꓢꓴ ꓖꓳ ꓕꓲ ꓣꓳ ꓬꓲ ꓐꓯ ꓘꓶꓽ ꓔꓯ ꓠ ꓡꓳꓹ ꓗꓷ ꓟ ꓑꓶꓸ ꓓꓴ ꓣꓳ ꓠꓬ ꓪꓴ-ꓢ ꓔꓯ ꓕꓲ ꓡꓰ ꓟꓽ ꓐ ꓡꓳ꓿ ꓪꓴ-ꓢ ꓔꓬ ꓟ ꓟꓵꓽ ꓗꓪ ꓐꓰ ꓓꓳ ꓙꓰ ꓠ ꓗꓷ ꓡꓰꓳ꓿ ꓝꓮꓲ ꓕꓲ ꓧꓪꓹ ꓪꓴ-ꓢ ꓔꓯ ꓕꓲ ꓙꓰ ꓠꓹ ꓟ ꓬꓲ ꓚꓱꓹˍ ꓟꓲ ꓧꓪ ꓟꓽ ꓟꓶ꓾ ꓡ ꓞꓳ ꓕꓲ ꓒꓳꓹ ꓗꓪ ꓐꓰ ꓧꓪ ꓟꓶ ꓟꓽ ꓓ꓿ ꓖꓳ ꓟ ꓑꓶꓸ ꓓꓴ ꓪꓴ-ꓢ ꓠꓬ ꓬꓲ ꓤ ꓔꓲ ꓬꓰ-ꓢꓴ ꓙꓲ-ꓢꓴ ꓕꓲ ꓔꓲꓸ ꓡꓰ ꓙꓳˍ ꓟ ꓟꓲ ꓠꓯ ꓗꓪ ꓣꓳ ꓔꓯ ꓖꓶ ꓩꓴ ꓡꓳ꓿ ꓣꓳ ꓔꓯ ꓟꓲ ꓠꓯ ꓗꓪ ꓖꓶ ꓩꓴ ꓡ ꓟ ꓕꓱ ꓟ ꓠꓬ ꓟꓴꓽ ꓗꓪ ꓗꓴꓷꓼ ꓟ ꓪꓴ-ꓢ ꓬꓲ ꓶꓼ ꓓꓳ ꓫꓱꓹ ꓓꓳ ꓣꓳ ꓔꓯ ꓚ ꓟꓸ ꓖꓶ ꓠꓹ ꓟ꓾ ꓪꓴ-ꓢ ꓠꓬ ꓡꓱ ꓫꓵꓽ ꓥ꓾ ꓪꓴ-ꓢ ꓗꓴꓷꓼ ꓠꓬ ꓡꓰ ꓗꓹ꓾ ꓪꓴ-ꓢ ꓗꓴꓷꓼ ꓗꓪ ꓟ ꓑ ꓫꓬꓼ ꓐꓴ ꓠꓬ ꓡꓰ ꓞꓳ ꓙꓳ ꓠ ꓗꓹ꓿ ꓮ ꓡꓲ ꓬꓰ ꓕꓯꓽ ꓢꓲ ꓠꓬꓲ ꓣꓳ ꓠꓬ ꓝꓴꓲ ꓗꓪ ꓐꓰ ꓩꓴ ꓗꓷ ꓟꓶ ꓢꓲ ꓠꓬꓲ ꓢꓲ ꓒꓽ ꓬꓰ-ꓢꓴ ꓙꓲ-ꓢꓴ ꓔꓯ ꓙꓲˍ ꓟ ꓗꓪ ꓐꓰ ꓮ ꓡꓲ ꓬꓰ ꓕꓯꓽ ꓢꓲ ꓠꓬꓲ ꓪꓴ-ꓢ ꓗꓴꓷꓼ ꓗꓪ ꓟ ꓑ ꓫꓬꓼ ꓒꓬꓱꓼ ꓡ ꓓ ꓐꓯˍ ꓟ ꓬꓲ ꓚꓱꓹ ꓣꓳ ꓔꓯ ꓟꓳꓸ ꓖꓶ ꓡꓳ꓿ ꓟꓸ ꓟꓲ ꓗꓪ ꓣꓳ ꓡꓳꓸ ꓠꓬꓲ ꓕꓯ ꓪꓴ-ꓢ ꓠꓬ ꓙꓲ ꓫꓬꓹ ꓢꓴ ꓕꓱ ꓡꓱ ꓐꓯˍ ꓥ ꓥ꓿ ꓙꓲ ꓫꓬꓹ ꓢꓴ ꓢꓲꓽ ꓫꓬꓹ ꓢꓴ ꓠꓬ ꓝꓴꓲ ꓐꓰ ꓕꓲ ꓙꓰ ꓓ ꓟꓽ ꓓ꓿ ꓝꓴꓲ ꓐꓰ ꓢꓲꓽ ꓫꓬ ꓟ ꓠꓬ ꓕꓲ ꓙꓰ ꓟꓽ ꓓ ꓥ꓿ ꓪꓴ-ꓢ ꓠꓬ ꓢꓲꓽ ꓫꓬ ꓢꓴ꓾ ꓟꓲ ꓠꓯ ꓡ ꓞꓳ ꓠꓬ ꓝꓴꓲ ꓙꓳ ꓢꓴ꓿ ꓕꓱ ꓡꓱ ꓗꓷ ꓡꓰ ꓕꓯ ꓙꓲ ꓫꓬ ꓟ ꓐꓰ ꓢꓲꓽ ꓫꓬ ꓢꓴ ꓪꓴ-ꓢ ꓔꓯ ꓕꓲ ꓙꓰ ꓟꓽ ꓐ ꓡ꓿ ꓕꓲ ꓙꓰ ꓟꓽ ꓐ ꓡ ꓕꓯ ꓕꓲ ꓙꓰ ꓠꓹ ꓟ ꓬꓲ ꓚꓱꓹ ꓫꓬꓹ ꓖꓶ ꓠ ꓗꓹ꓿ ꓖꓼ ꓖꓶˍ ꓟ ꓟꓽ ꓙꓳ ꓠꓬ ꓪꓴ-ꓢ ꓔꓯ ꓕꓲ ꓙꓰ ꓟꓽ ꓐ ꓡ꓿ ꓖꓳ ꓡꓱ ꓟꓲ ꓙꓲ ꓫꓬ ꓟ ꓪꓴ-ꓢ ꓔꓱꓹ ꓜꓳꓽ ꓢꓴ ꓪꓴ-ꓢ ꓢꓲꓽ ꓫꓬ ꓢꓴ ꓪꓴ-ꓢ ꓠꓬ ꓛꓬꓻ ꓖꓴ ꓥꓳꓽ ꓖꓳ ꓕꓱ ꓟ ꓔꓯ ꓐꓯ ꓟꓴ ꓟꓽ ꓘꓶꓽ ꓘꓶꓽ ꓗꓷ ꓔ ꓟꓽ ꓓ꓿ ꓝꓲ ꓙꓳ ꓢꓴ ꓐꓰ ꓢꓲꓽ ꓫꓬ ꓢꓴ ꓥꓳ ꓐꓯ ꓠꓬ ꓧꓳꓹ ꓡꓰ ꓟꓽ ꓓ ꓥ꓿ ꓛꓴꓽ ꓙꓳ ꓡꓯꓽ ꓘꓳ ꓐꓯ ꓕꓯ ꓕꓲ ꓟ ꓕꓲ ꓛꓱꓽ ꓛꓴꓽ ꓙꓳ ꓡꓰꓳ ꓥ꓿ ꓛꓴꓽ ꓙꓳ ꓢꓴ ꓗꓷ ꓡꓰ ꓕꓯ ꓧꓳꓹ ꓡꓰ ꓠꓹ ꓟ ꓬꓲ ꓚꓱꓹ ꓟꓲ ꓠꓯ ꓗꓪ ꓐꓰ ꓫꓬꓹ ꓟꓽ ꓐ ꓡ꓿ ꓪꓴ-ꓢ ꓬꓲ ꓚꓲ ꓛꓬ ꓥ ꓟꓲ ꓙꓲ ꓫꓬꓹ ꓢꓴ ꓢꓲꓽ ꓫꓬ ꓢꓴ ꓥ ꓕꓯ ꓝꓴꓲ ꓙꓳ ꓢꓴ ꓔꓯ ꓖꓽ ꓖꓶ ꓟꓽ ꓠ꓿ ꓮ ꓡꓲ ꓬꓰ ꓠ ꓗꓹ ꓛꓴꓽ ꓙꓳ ꓢꓴ ꓐꓰ ꓙꓲ ꓫꓬꓹ ꓢꓴ ꓠꓬ ꓧꓳꓹ ꓡꓰ ꓟꓽ ꓓ ꓕꓯ ꓮ ꓡꓲ ꓬꓰ ꓠ ꓗꓹ ꓐꓯ ꓟꓴ ꓘꓶꓽ ꓠ ꓗꓹ ꓟꓽ ꓗꓹ꓾ ꓐꓯ ꓟꓴ ꓘꓶꓽ ꓠ ꓗꓷ ꓡꓳ꓾ ꓐꓯ ꓟꓴ ꓗꓪ ꓓꓵꓽ ꓡꓰꓳ꓿ ꓪꓴꓸ ꓡꓰ ꓟꓲ ꓪꓴ-ꓢ ꓠꓬ ꓝꓮꓲ ꓕꓲ ꓒꓳꓹ ꓗꓪ ꓐꓯ ꓕꓯ ꓙꓲ ꓫꓬꓹ ꓢꓴ ꓢꓲꓽ ꓫꓬ ꓢꓴ ꓪꓴ-ꓢ ꓠꓬ ꓝꓮꓲ ꓕꓲ ꓒꓳꓹ ꓗꓪ ꓚꓳ ꓐꓯ ꓕꓯ ꓠꓬ ꓠꓵꓻ ꓠꓲꓹ ꓙꓳˍ ꓫꓵ꓿ ꓪꓴ-ꓢ ꓬꓲ ꓚꓲ ꓛꓬ ꓠꓬ ꓠꓵꓻ ꓠꓲꓹ ꓥ ꓫꓵ꓿ ꓠꓵꓻ ꓠꓲꓹ ꓙꓳˍ ꓟ ꓪꓴ-ꓢ ꓠꓬ ꓐꓯ ꓟꓴ ꓘꓶꓽ ꓠꓲꓹ ꓟꓽ ꓫꓵ꓿ ꓖꓳ ꓡꓱ ꓟꓲ ꓔꓱꓹ ꓜꓳꓽ ꓢꓴ ꓙꓲ ꓫꓬꓹ ꓢꓴ ꓢꓲꓽ ꓫꓬ ꓢꓴ ꓪꓴ-ꓢ ꓠꓬ ꓝꓴꓲ ꓙꓳ ꓢꓴ ꓔꓯ ꓐꓯ ꓟꓴ ꓟꓽ ꓘꓶꓽ ꓠꓬ ꓖꓽ ꓖꓶ ꓟꓽ ꓠ꓿ ꓮꓽ ꓟ ꓛꓬ ꓗꓷ ꓥꓳꓽ ꓗꓷ ꓠꓬ ꓐꓯ ꓟꓴ ꓘꓶꓽ ꓠ ꓗꓹ꓾ ꓔꓱꓹ ꓔꓱꓹ ꓐꓰ ꓘꓶꓽ ꓠ ꓗꓹ ꓫꓵꓽ ꓖꓳ ꓡꓰ ꓟꓴ ꓧꓶꓸ ꓡꓰ ꓝꓲ ꓟꓽ ꓓ꓿ ꓪꓴ-ꓢ ꓠꓬ ꓘꓶꓽ ꓕꓴ ꓜꓽ ꓫꓵꓽ ꓪꓴ-ꓢ ꓟꓽ ꓥ ꓥ꓿ ꓖꓳ ꓡꓱ ꓠꓬ ꓐꓯ ꓟꓴ ꓔꓯ ꓧꓶꓸ ꓡꓰ ꓝꓲ ꓟꓽ ꓐ ꓡ꓿ ꓐꓯ ꓟꓴ ꓔꓯ ꓧꓶꓸ ꓡꓰ ꓝꓲ ꓟꓽ ꓐ ꓡ ꓟ ꓑꓶꓸ ꓓꓴ ꓙꓲ ꓫꓬꓹ ꓟ ꓪꓴ-ꓢ ꓠꓬ ꓝꓴꓲ ꓙꓳ ꓢꓴ ꓔꓯ ꓐꓯ ꓟꓴ ꓘꓶꓽ ꓠ ꓗꓹ꓿ ꓖꓳ ꓡꓱ ꓟꓲ ꓪꓴ-ꓢ ꓠꓬ ꓠꓵꓻ ꓠꓲꓹ ꓙꓳ ꓟ ꓑꓶꓸ ꓓꓴ ꓠꓵꓻ ꓠꓲꓹ ꓗꓪ ꓐꓰ ꓝꓴꓲ ꓙꓳ ꓢꓴ ꓔꓯ ꓖꓼ ꓖꓶ ꓠꓹ ꓟ ꓬꓲ ꓚꓱꓹ꓾ ꓝꓴꓲ ꓫꓬꓻ ꓡꓰ ꓝꓲ ꓠꓹ ꓟ ꓬꓲ ꓚꓱꓹ ꓫꓬꓹ ꓠ ꓗꓹ꓿ ꓣꓳ-ꓟ 3 ꓕꓱ 26 ꓗꓪ ꓡꓰ ꓐꓯˍ꓿ ꓕꓱ ꓟ ꓠꓬ ꓮ ꓟꓶ ꓐꓰ ꓪꓴ-ꓢ ꓙꓱꓽˍ ꓟ ꓥ ꓟ ꓬꓰ-ꓢꓴ ꓔꓯ ꓙꓲ-ꓢꓴ ꓔꓯ ꓬꓲ ꓐꓰ ꓖꓳ ꓡꓱ ꓝꓲ ꓢꓴ ꓥ ꓟ ꓪꓴꓸ ꓓꓴ ꓥ ꓡꓳ꓿ ꓠꓬ ꓪꓴ-ꓢ ꓠꓬ ꓮꓸ ꓫꓵ ꓥ ꓐꓯˍ꓾ ꓙꓲ ꓫꓬꓹ ꓢꓴ ꓥ ꓠꓬ ꓔꓱꓹˍ ꓟ ꓕꓱ ꓡꓱ ꓐꓯˍ ꓠꓬ ꓪꓴ-ꓢ ꓠꓬ ꓮꓸ ꓫꓵ ꓬꓰ ꓟꓲ ꓔꓱꓹˍ ꓥ꓿ ꓮ ꓡꓲ ꓟꓲ ꓬꓰ-ꓢꓴ ꓠꓯꓸꓼ ꓗꓪ ꓣꓳ ꓔꓯ ꓡꓰ ꓗꓷ ꓝꓲ ꓐꓯˍ꓾ ꓬꓰ-ꓢꓴ ꓗꓪ ꓐꓰ ꓮꓸ ꓫꓵ ꓟꓳꓸ ꓖꓶ ꓡ ꓐꓯˍ꓾ ꓬꓰ-ꓢꓴ ꓗꓪ ꓐꓰ ꓙꓲ-ꓢꓴ ꓔꓯ ꓧꓳꓹ ꓡꓰ ꓝꓲ ꓙꓳ ꓥ꓿ ꓙꓲ-ꓢꓴ ꓐꓯ ꓕꓯ ꓮꓽ ꓟ ꓔꓯ ꓐꓯˍ꓾ ꓧꓳꓹ ꓡꓰ ꓝꓲ ꓙꓳ꓿ ꓮꓽ ꓟ ꓔꓯ ꓧꓳꓹ ꓡꓰ ꓥ꓾ ꓪꓴ-ꓢ ꓔꓯ ꓧꓳꓹ ꓡꓰ ꓥ ꓥ꓿ ꓙꓲ ꓫꓬꓹ ꓢꓴ ꓪꓴ-ꓢ ꓔꓯ ꓕꓱ ꓡꓱ ꓧꓳꓹ ꓡꓰ ꓫꓵꓽ ꓕꓲ ꓙꓰ ꓐ ꓡ ꓫꓵꓽ꓿ ꓮꓸ ꓫꓵ ꓑꓶꓸ ꓓꓴ ꓕꓲ ꓙꓰ ꓐ ꓡ꓾ ꓮꓸ ꓫꓵ ꓑꓶꓸ ꓓꓴ ꓧꓳꓹ ꓡꓰ ꓐ ꓡ ꓥ ꓐꓯ ꓕꓯ ꓬꓰ-ꓢꓴ ꓑꓶꓸ ꓓꓴ ꓥ ꓓꓴ꓿ ꓬꓰ-ꓢꓴ ꓔꓯ ꓟꓲ ꓠꓯ ꓗꓪ ꓝꓲ ꓩꓴ ꓡ ꓢꓲ ꓠꓬꓲ ꓪꓴ-ꓢ ꓐꓰ ꓧꓳꓹ ꓡꓰ ꓝꓲˍ ꓟ ꓟꓬꓱꓽ ꓝꓴꓲ ꓕꓱ ꓟ ꓔꓯ ꓣꓴ ꓦ ꓗꓷ ꓟ ꓟꓬꓱꓽ ꓬꓰ ꓠꓹ ꓟ ꓠꓵꓻ ꓠꓲꓹ ꓗꓪ ꓐꓰ ꓝꓲ ꓩꓴ ꓡꓳ ꓥ꓿ ꓪꓴ-ꓢ ꓠꓬ ꓟꓲ ꓠꓯ ꓞꓳ ꓤ ꓔꓯ ꓠꓲꓹ ꓠꓵˍ ꓠꓬꓲ ꓬꓰ-ꓢꓴ ꓔꓯ ꓝꓲ ꓩꓴ ꓡꓳ꓿ ꓬꓰ-ꓢꓴ ꓠꓬ ꓟꓲ ꓠꓯ ꓞꓳ ꓤ ꓔꓯ ꓠꓲꓹ ꓠꓵˍ ꓠꓬꓲ ꓬꓲ ꓔꓯ ꓙꓲ-ꓢꓴ ꓐꓴ ꓔꓯ ꓪꓴ-ꓢ ꓐꓰ ꓧꓳꓹ ꓡꓰ ꓠꓹ ꓟ ꓬꓲ ꓚꓱꓹ ꓫꓬꓹ ꓖꓶ ꓡꓳ ꓥ꓿ ꓖꓳ ꓡꓱ ꓠꓬ ꓕꓱ ꓕꓲ ꓚꓱꓹ ꓠꓬ ꓮꓸ ꓫꓵ ꓗꓪ ꓐꓰ ꓫꓬꓹ ꓡ ꓥ꓿ ꓡꓯꓼ ꓐꓳ ꓔꓶꓸ ꓓꓴ ꓗꓪ ꓐꓰ ꓥ꓿ ꓡꓯꓼ ꓐꓳ ꓔꓶꓸ ꓓꓴ ꓗꓪ ꓬꓰ-ꓢꓴ ꓬꓲ ꓚꓲ ꓛꓬ ꓢꓯꓼ ꓟꓬ ꓖꓶ ꓗꓷ ꓟ ꓑꓶꓸ ꓓꓴ ꓙꓵꓻ ꓫꓬꓹ ꓢꓴ ꓪꓴ-ꓢ ꓠꓬ ꓬꓰ-ꓢꓴ ꓔꓯ ꓐꓯ ꓟꓴ ꓘꓶꓽ ꓖꓳ꓿ ꓣꓳ ꓔꓯ ꓘꓶꓽ ꓠ ꓗꓹ ꓟ ꓬꓲ ꓛꓲ ꓬꓰ-ꓢꓴ ꓔꓯ ꓙꓲ-ꓢꓴ ꓐꓴ ꓐꓱ ꓶ ꓠꓬ ꓬꓰ-ꓢꓴ ꓡꓰ ꓟꓯꓻ ꓙ ꓗꓷꓳ꓿ ꓬꓰ-ꓢꓴ ꓔꓯ ꓘꓶꓽ ꓖꓳ꓿ ꓬꓰ-ꓢꓴ ꓔꓯ ꓘꓶꓽ ꓗꓷ ꓟ ꓑꓶꓸ ꓓꓴ ꓡꓯꓼ ꓐꓳ ꓔꓶꓸ ꓓꓴ ꓗꓪ ꓪꓴ-ꓢ ꓬꓲ ꓠꓵ ꓠꓲꓹ ꓬꓲ ꓠꓲꓹ ꓠꓵ ꓟ ꓤ ꓔꓲꓸ ꓔꓴ ꓗꓪ ꓖꓶ ꓩꓴ ꓡ ꓟ ꓑꓶꓸ ꓓꓴ ꓬꓰ-ꓢꓴ ꓔꓯ ꓙꓲ-ꓢꓴ ꓕꓱ ꓟ ꓠꓬ ꓪꓴ-ꓢ ꓔꓯ ꓧꓳꓹ ꓡꓰꓳ ꓣꓳ꓿ ꓪꓴ-ꓢ ꓔꓯ ꓧꓳꓹ ꓡꓰꓳ ꓐꓯ ꓕꓯ ꓙꓲ ꓫꓬꓹ ꓢꓴ ꓪꓴ-ꓢ ꓢꓲꓽ ꓫꓬꓹ ꓢꓴ ꓪꓴ-ꓢ ꓔꓯ ꓕꓲ ꓙꓰ ꓐ ꓡ ꓠꓹ ꓟ ꓗꓹ ꓘꓶꓽ ꓒꓴ ꓖꓶ ꓡꓳ꓿ ꓬꓲ ꓚꓱꓹ ꓫꓬꓹ ꓖꓶ ꓡꓳ꓿ ꓖꓳ ꓡꓱ ꓠꓬ ꓕꓱ ꓕꓲ ꓚꓱꓹ ꓟꓽ ꓥ ꓐꓷˍ ꓠꓬ ꓠꓱꓸ ꓐꓯꓼ ꓕꓲ ꓚꓱꓹ ꓟꓽ ꓙꓳ꓿ ꓟꓲ ꓠꓯ ꓕꓱ ꓟ ꓗꓪ ꓦ ꓡꓱ ꓚꓱꓹ ꓬꓲ ꓫꓵꓽ ꓬꓲ ꓙꓲꓽ ꓮꓽ ꓟꓬꓹ ꓙꓳ ꓥ ꓟꓲ ꓮ ꓡꓲ ꓕꓲ ꓚꓱꓹˍ ꓟꓲ ꓝꓴꓲ ꓖꓽ ꓖꓶˍ ꓟ ꓚꓱꓹ ꓟꓽ ꓙꓳ꓿ ꓪꓴ-ꓢ ꓔꓯ ꓕꓲ ꓙꓰ ꓐ ꓡ ꓟ ꓚꓱꓹˍ ꓟꓲ ꓟꓽ ꓙꓳ꓿ ꓬꓰ-ꓢꓴ ꓕꓲ ꓕꓲ ꓚꓱꓹˍ ꓡꓰ ꓥ ꓥ꓿ ꓬꓰ-ꓢꓴ ꓟꓬꓱ ꓗꓪ ꓐꓬ ꓡꓰ ꓬꓰ-ꓢꓴ ꓔꓯ ꓙꓲˍ ꓟ ꓗꓪ ꓐꓬ ꓡꓰ ꓟꓽ ꓥ ꓠꓬ ꓐꓯ ꓟꓴ ꓗꓪ ꓐꓰ ꓡꓲꓹ ꓙꓰ ꓟꓽ ꓐ ꓡ꓿ ꓮ ꓡꓲ ꓥ ꓟꓲ ꓐꓯ ꓟꓴ ꓘꓶꓽ ꓠ ꓗꓹ ꓟꓽ ꓙꓲ ꓫꓬꓹ ꓢꓴ ꓝꓴꓲ ꓠꓯꓸꓼ ꓗꓪ ꓔꓬ ꓢꓴ ꓔꓯ ꓐꓯ ꓟꓴ ꓘꓶꓽ ꓠ ꓗꓹ꓿ ꓖꓳ ꓡꓱ ꓠꓬꓲ ꓣꓳ ꓠꓯꓸꓼ ꓗꓪ ꓙꓳˍ ꓟ ꓝꓴꓲ ꓔꓯ ꓫꓬꓻ ꓡꓰ ꓝꓲˍ ꓟ ꓠꓬ ꓬꓰ-ꓢꓴ ꓔꓯ ꓙꓲ ꓢꓲ ꓠꓬꓲ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷ ꓟ ꓙꓲ-ꓢꓴ ꓬꓲ ꓫꓵꓽ ꓗꓪ ꓐꓰ ꓞꓲꓽ ꓫꓬꓻ ꓡꓰˍ ꓟ ꓑꓶꓸ ꓓꓴˍ ꓡꓰ ꓥ ꓥ꓿ ꓖꓳ ꓡꓱ ꓠꓬꓲ ꓬꓳ-ꓦ ꓔꓳ 3 ꓕꓱ 16 ꓝꓲꓸ ꓗꓪ ꓔꓴ ꓗꓪ ꓮꓸ ꓫꓵ ꓟꓳꓸ ꓖꓶ ꓡꓳ ꓐꓯˍ꓿ ꓮꓽ ꓟ ꓗꓷ ꓢ ꓥꓪ ꓥ 3 ꓕꓱ 16 ꓕꓱ ꓟ ꓠꓬ ꓪꓴ-ꓢ ꓬꓲˍ ꓐꓰ ꓣꓳ ꓔꓯ ꓖꓶ ꓡ ꓕꓯ ꓪꓴ-ꓢ ꓠꓬ ꓮꓽ ꓟ ꓔꓯ ꓠꓲꓹ ꓠꓵˍ ꓐꓯˍ꓿ ꓟꓲ ꓠꓯ ꓞꓳ ꓤ ꓔꓯ ꓠꓲꓹ ꓠꓵˍ ꓣꓳ꓿ ꓝꓴꓲ ꓔꓯ ꓠꓬ ꓪꓴ-ꓢ ꓟꓽ ꓠꓲꓹ ꓠꓵ ꓥ꓿ ꓝꓴꓲ ꓔꓯ ꓠꓬ ꓪꓴ-ꓢ ꓠꓲꓹ ꓜꓳˍ ꓫꓵꓽ꓿ ꓖꓳ ꓡꓱ ꓟꓲ ꓡꓽ ꓞꓳ ꓔꓯ ꓠꓲꓹ ꓠꓵˍ ꓫꓵꓽ꓿ ꓖꓳ ꓡꓱ ꓠꓬ ꓬꓲ ꓠꓲꓹ ꓠꓵˍ ꓟ ꓤ ꓔꓲ ꓣꓳ ꓔꓯ ꓖꓶ ꓩꓴ ꓡ ꓟ ꓑꓶꓸ ꓓꓴ ꓬꓰ-ꓢꓴ ꓠꓬ ꓣꓳ ꓔꓯ ꓠꓲꓹ ꓠꓵ ꓢꓲ ꓠꓬꓲ ꓬꓲ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷ ꓟ ꓑꓶꓸ ꓓꓴ ꓪꓴ-ꓢ ꓠꓵ ꓠꓲꓹ ꓕꓱ ꓟ ꓔꓯ ꓣꓳ ꓘꓴꓻ ꓣꓴ ꓟꓶˍ ꓟ ꓬꓲ ꓚꓱꓹ ꓗꓹ ꓘꓶꓽ ꓕꓲ ꓟ ꓒꓴ ꓖꓶ ꓡꓳ꓿ ꓖꓳ ꓡꓱ ꓠꓬꓲ ꓬꓰ-ꓢꓴ ꓔꓯ ꓙꓲ ꓗꓷ ꓢꓴ ꓥ ꓕ ꓑꓳꓸ ꓠꓬ ꓪꓴ-ꓢ ꓐꓰ ꓧꓳꓹ ꓡꓰꓳ꓿ ꓙꓲ ꓫꓬꓹ ꓟ ꓪꓴ-ꓢ ꓔꓯ ꓧꓳꓹ ꓡꓰ ꓐ ꓡ ꓟ ꓗꓹ ꓘꓶꓽ ꓒꓴ ꓖꓶ ꓡꓳ꓿ ꓝꓴꓲ ꓐꓯˍ ꓟ ꓫꓵꓽ ꓥ꓿ ꓝꓴꓲ ꓐꓯˍ ꓟ ꓕꓱ ꓟ ꓬꓲ ꓟꓸ ꓟꓲ ꓣꓳ ꓡꓳꓸ ꓠꓬꓲ ꓔꓯ ꓦꓲ ꓐꓬꓱ ꓥꓳꓽ ꓗꓪ ꓝꓴꓲ ꓐꓯˍ ꓟ ꓠꓬ ꓪꓴ-ꓢ ꓕꓵꓼ ꓪ ꓔꓯ ꓛꓬꓻ ꓡꓰꓳ꓿ ꓕꓱ ꓡꓱ ꓐꓯ ꓫꓵꓽ ꓥ ꓥ꓿ ꓦꓲ ꓐꓬꓱ ꓥꓳꓽ ꓗꓪ ꓐꓯˍ ꓕꓯ ꓪꓴ-ꓢ ꓕꓵꓼ ꓪ ꓔꓯ ꓛꓬꓻ ꓡꓰꓳ꓿ ꓪꓴ-ꓢ ꓡꓰ ꓕꓽ ꓬꓰ ꓐꓯˍ ꓟ ꓬꓰ ꓗꓷ ꓕꓯ ꓛꓬꓻ ꓡꓰˍ ꓟꓽ ꓛꓬꓻ ꓡꓰˍ꓾ ꓛꓬꓻ ꓡꓰꓳ꓿ ꓬꓰ ꓐꓯˍ ꓟ ꓟꓽ ꓬꓰ ꓕꓯ ꓛꓬꓻ ꓡꓰˍ ꓟꓽ ꓛꓬꓻ ꓡꓰˍ꓾ ꓛꓬꓻ ꓡꓰꓳ꓿ ꓪꓴ-ꓢ ꓡꓰ ꓬꓰ ꓝꓲˍ ꓟ ꓠꓬ ꓟꓽ ꓬꓰ꓾ ꓟꓽ ꓬꓰ ꓝꓲˍ ꓟ ꓬꓰ ꓗꓷ ꓕꓯ ꓪꓴ-ꓢ ꓕꓵꓼ ꓪ ꓔꓯ ꓛꓬꓻ ꓡꓰꓳ꓿ ꓕꓱ ꓟ ꓠꓬ ꓝꓴꓲ ꓐꓯˍ ꓫꓵ꓿ ꓝꓮꓲ ꓕꓲ ꓒꓳꓹ ꓗꓪ ꓚꓳ ꓐꓯ ꓕꓯ ꓦꓲ-ꓡꓲ-ꓥꓳꓽ ꓗꓪ ꓚꓳ ꓐꓯ ꓕꓯ ꓥ꓿ ꓮꓽ ꓢꓳ ꓕꓯ ꓟꓸ ꓒ ꓮ ꓘꓰ ꓓꓱꓽ ꓠꓬ ꓛꓬꓹ ꓐꓶꓸ ꓫꓵꓽ ꓐꓯ ꓔꓬ ꓥ꓿ ꓣꓳ ꓧꓶꓽ ꓟꓵꓽ ꓢꓴ ꓣꓳ ꓖꓽ ꓟꓶ ꓓꓰ ꓟꓵꓽ ꓢꓴ ꓡꓲ ꓢꓴ ꓐꓴ ꓠꓬ ꓛꓬꓹ ꓐꓶꓸ ꓫꓵꓽ ꓥ ꓥ꓿ ꓠꓬꓹ ꓐꓶ ꓡꓰ ꓛꓬꓹ ꓚꓳ ꓐꓶ ꓥ ꓥ꓿ ꓛꓬꓹ ꓐꓶ ꓕꓯ ꓠꓬꓹ ꓔꓯ ꓔꓴ ꓟꓽ ꓟꓳꓸ ꓟꓳꓸ ꓔꓴ ꓕꓲ ꓖꓼ ꓐꓶ ꓕꓯ ꓪ ꓜꓽ ꓟꓽ ꓜ꓾ ꓪ ꓜꓽ ꓟꓽ ꓓ ꓥ꓿ ꓐꓶ ꓟꓲ ꓐꓶ ꓬꓯꓼ ꓡꓰ ꓟꓽ ꓓ꓿ ꓦꓲ-ꓡꓲ-ꓥꓳꓽ ꓗꓪ ꓐꓯˍ ꓟ ꓠꓬ ꓝꓴꓲ ꓐꓯˍ ꓟ ꓕꓱ ꓟ ꓠꓬ ꓔꓶ ꓙꓱꓼ ꓔꓯ ꓟꓽ ꓬꓯꓼ ꓡꓰ ꓕꓲ ꓐꓯˍ ꓫꓵꓽ ꓥ ꓥ꓿ ꓥ ꓠꓬ ꓔꓶ ꓙꓱꓼ ꓗꓪ ꓐꓰ ꓧꓶꓸ ꓙꓳ ꓕꓱ ꓐꓯˍ ꓫꓵꓽ ꓥ꓿ ꓛꓬꓹ ꓐꓶ ꓢꓴ ꓠꓬ ꓐꓶ ꓒꓴ ꓔꓶ ꓠ ꓗꓹ ꓥ꓿ ꓠꓴ ꓟꓲꓽ ꓟꓵꓽ ꓢꓴ ꓠꓬ ꓛꓬꓹ ꓐꓶˍ ꓟ ꓗꓪ ꓘꓶꓸ ꓓ ꓥ꓿ ꓐꓶ ꓧꓪꓸ ꓡꓰ ꓢꓴ ꓠꓬ ꓧꓶꓽ ꓒꓴ ꓬꓲ ꓟꓶꓽ ꓐꓯˍ ꓥ꓾ ꓬꓲ ꓫꓬꓹ ꓐꓯˍ ꓥ꓾ ꓪꓺꓼ ꓕꓲ ꓡꓰ ꓐꓯˍ ꓥ꓿ ꓠ ꓐꓽ ꓕꓲ ꓪꓺꓼ ꓢꓴ ꓠꓬ ꓢꓯꓸ ꓐꓬꓱꓽ ꓗꓪ ꓡꓳꓸ ꓠꓬꓲ ꓕꓯ ꓡꓲ ꓢꓴ ꓟ ꓐꓴ ꓓꓵ ꓗꓪ ꓮꓸ ꓩꓴ ꓕꓱ ꓡꓱ ꓗꓷ ꓡ ꓥ꓿ ꓕꓱ ꓗꓪ ꓮꓸ ꓩꓴ ꓗꓷ ꓡ ꓢꓴ ꓠꓬ ꓛꓬꓹ ꓐꓶˍ ꓕꓯ ꓡꓲ ꓢꓴ ꓟ ꓔꓯ ꓟꓽ ꓐꓶ ꓬꓯꓼ꓾ ꓮꓸ ꓩꓴ ꓔꓯ ꓐꓶ ꓬꓯꓼ ꓘꓴ ꓥ ꓥ꓿ ꓖꓳ ꓟ ꓠꓬ ꓔꓶ ꓙꓱꓼ ꓔꓯ ꓬꓯꓼ ꓫꓵꓽ꓿ ꓠꓬꓲꓸ ꓠꓬꓲ ꓣꓳ ꓡ ꓞꓳ ꓕꓲ ꓣꓳ ꓡꓰ ꓕꓲ ꓣꓳ ꓐꓱ ꓪꓴ-ꓢ ꓡꓰ ꓔꓶ ꓙꓱꓼ ꓔꓶ ꓔ ꓥ ꓥ꓿ ꓟꓲ ꓠꓯ ꓗꓪ ꓦꓵꓻ ꓡ ꓟ ꓠꓬ ꓮꓽ ꓔꓳꓸ ꓔꓳꓸ ꓦꓵꓻ ꓡ ꓫꓵꓽ ꓟꓽ ꓥ꓿ ꓪꓴ-ꓢ ꓬꓲ ꓔꓶ ꓙꓱꓼ ꓙꓳˍ ꓠꓬꓲ ꓟꓲ ꓠꓯ ꓗꓪ ꓦꓵꓻ ꓡ ꓫꓵꓽ꓿ ꓦꓵꓻ ꓡ ꓕꓯ ꓡ ꓞꓳ ꓕꓲ ꓕꓲ ꓣꓳ ꓮ ꓡꓲ ꓬꓰ ꓠ ꓗꓹ꓾ ꓮ ꓡꓲ ꓞꓳ ꓙꓳ ꓠ ꓗꓹ꓾ ꓮ ꓡꓲ ꓢꓯꓸ ꓔꓬ ꓠ ꓗꓹ ꓐꓯˍ ꓟ ꓮꓽ ꓚꓵ ꓠꓬ ꓪꓴ-ꓢ ꓡꓰ ꓙꓽ ꓖꓶ ꓔ ꓖꓴˍ ꓫꓵꓽ꓾ ꓪꓴ-ꓢ ꓢꓷꓸ ꓔ ꓖꓴˍ ꓫꓵꓽ꓿ ꓮ ꓕꓯ ꓔꓶ ꓙꓱꓼ ꓖꓳ ꓕꓲ ꓟ ꓗꓪ ꓟꓽ ꓙꓰ ꓔꓬ ꓐꓯ ꓥꓳ ꓐꓯ ꓠꓬ ꓝꓴꓲ ꓗꓪ ꓓꓵꓽ ꓡꓰ ꓔꓬ ꓫꓵꓽ꓿ ꓪꓴ-ꓢ ꓔꓶ ꓙꓱꓼ ꓗꓪ ꓐꓰ ꓧꓶꓸ ꓙꓰˍ ꓫꓵꓽ꓿ ꓧꓶꓸ ꓙꓰ ꓕꓯ ꓠꓬ ꓪꓴ-ꓢ ꓔꓶ ꓙꓱꓼ ꓔꓯ ꓟꓽ ꓬꓯꓼ ꓡꓰꓳ ꓐꓯ ꓠꓬ ꓝꓴꓲ꓿ ꓪꓴ-ꓢ ꓕꓵꓼ ꓪ ꓔꓯ ꓟꓽ ꓛꓳˍ ꓟꓲ ꓝꓴꓲ꓿ ꓪꓴ-ꓢ ꓔꓶ ꓙꓱꓼ ꓠꓯꓸꓼ ꓗꓪ ꓟꓽ ꓢꓯꓸ ꓔꓬ ꓟꓲ ꓝꓴꓲ꓿ ꓖꓳ ꓡꓱ ꓠꓬ ꓝꓴꓲ ꓕꓱ ꓟ ꓔꓯ ꓬꓰ-ꓢꓴ ꓡꓰ ꓣꓴ ꓦ ꓗꓷ ꓟ ꓠꓬ ꓮꓸ ꓫꓵ ꓑꓶꓸ ꓓꓴ ꓥ ꓐꓯ ꓕꓯ ꓪꓴ-ꓢ ꓔꓶ ꓙꓱꓼ ꓔꓯ ꓧꓳꓹ ꓡꓰ ꓠꓹ ꓟ꓾ ꓪꓴ-ꓢ ꓕꓵꓼ ꓪ ꓠꓯꓸꓼ ꓗꓪ ꓞꓳ ꓙꓳ ꓢꓯꓸ ꓔꓬ ꓗꓴꓸ ꓠꓹ ꓟ ꓬꓰ-ꓢꓴ ꓡꓰ ꓣꓳ ꓔꓯ ꓗꓹ ꓘꓶꓽ ꓕꓲ ꓟ ꓒꓴ ꓖꓶ ꓡꓳ꓿ ꓖꓳ ꓟ ꓠꓬ ꓬꓰ-ꓢꓴ ꓔꓯ ꓙꓲˍ ꓟ ꓕꓱ ꓕꓲ ꓚꓱꓹˍ ꓡꓰ ꓥꓳ꓿ ꓕꓱ ꓕꓲ ꓚꓱꓹ ꓠꓬ ꓔꓱꓹˍ ꓟ ꓚꓱꓹ꓾ ꓕꓱ ꓕꓲ ꓚꓱꓹ ꓠꓬ ꓪꓴ-ꓢ ꓬꓲ ꓕꓵꓼ ꓪ ꓐꓰ ꓧꓳꓹ ꓡꓰˍ ꓟ ꓚꓱꓹ꓾ ꓔꓶ ꓙꓱꓼ ꓔꓯ ꓬꓯꓼˍ ꓟ ꓬꓲ ꓚꓱꓹ꓿ ꓖꓳ ꓡꓱ ꓥ ꓟ ꓑꓶꓸ ꓓꓴ ꓬꓰ-ꓢꓴ ꓗꓪ ꓐꓰ ꓣꓳ ꓔꓯ ꓗꓹ ꓘꓶꓽ ꓒꓴ ꓖꓶ ꓡꓳ꓿ ꓢꓯꓼ ꓟꓬ ꓝꓸ ꓟ ꓗꓹ ꓘꓶꓽ꓾ ꓪꓴ-ꓢ ꓔꓯ ꓕꓲ ꓙꓰˍ ꓟ ꓗꓹ ꓘꓶꓽ꓾ ꓪꓴ-ꓢ ꓐꓰ ꓧꓳꓹ ꓡꓰˍ ꓟ ꓗꓹ ꓘꓶꓽ ꓕꓱ ꓡꓱ ꓣꓳ ꓔꓯ ꓒꓴ ꓖꓶ ꓡꓳ꓿ ꓖꓳ ꓡꓱ ꓠꓬ ꓬꓰ-ꓢꓴ ꓠꓬ ꓟꓲ ꓠꓯ ꓗꓪ ꓡ ꓕꓯ ꓶꓼ ꓓꓳ ꓫꓱꓹ ꓓꓳ ꓚ ꓥ ꓓꓴ ꓥ꓿ ꓶꓼ ꓓꓳ ꓫꓱꓹ ꓓꓳ ꓠꓬ ꓮꓸ ꓫꓵ ꓟꓸ ꓟꓲ ꓥ꓿ ꓟꓴꓽ ꓗꓪ ꓗꓴꓷꓼ ꓟꓸ ꓟꓲ꓾ ꓟꓴꓽ ꓗꓪ ꓗꓴꓷꓼ ꓠꓬ ꓮ ꓡꓲ ꓫꓵꓽ ꓔꓯ ꓐꓯ ꓔꓬ꓾ ꓟꓴꓽ ꓗꓪ ꓗꓴꓷꓼ ꓗꓪ ꓟ ꓑ ꓫꓬꓼ ꓠꓬ ꓮ ꓡꓲ ꓞꓳ ꓙꓳ ꓠ ꓗꓹ꓾ ꓮ ꓡꓲ ꓢꓯꓸ ꓔꓬ ꓠ ꓗꓹ꓾ ꓕꓱ ꓡꓱ ꓐꓯˍ ꓟ ꓮ ꓡꓲ ꓫꓵꓽ ꓟꓽ ꓬꓰ ꓠ ꓗꓹ꓾ ꓮ ꓡꓲ ꓫꓵꓽ ꓔꓯ ꓠꓲꓹ ꓜꓳ ꓠ ꓗꓹ꓾ ꓮ ꓡꓲ ꓫꓵꓽ ꓔꓯ ꓡꓳ ꓗꓷ ꓠ ꓗꓹ꓾ ꓮ ꓡꓲ ꓫꓵꓽ ꓔꓯ ꓣꓴ ꓔ ꓠ ꓗꓹ ꓐꓯˍ ꓟ ꓣꓳ ꓔꓯ ꓟꓸ ꓖꓶ ꓡꓳ꓿ ꓬꓰ-ꓢꓴ ꓡꓰ ꓟꓴꓽ ꓗꓪ ꓗꓪ ꓐꓰ ꓟꓲ ꓠꓯ ꓗꓪ ꓔꓯꓹ ꓡ ꓢꓲ ꓠꓬꓲ ꓟꓸ ꓖꓶ ꓡꓳ꓿ ꓖꓳ ꓡꓱ ꓥ ꓐꓷˍ ꓠꓬ ꓬꓰ-ꓢꓴ ꓔꓯ ꓕꓲ ꓙꓰ ꓠꓹ ꓟ ꓙꓲ ꓫꓬꓹ ꓢꓴ ꓒꓬꓱꓼ ꓡ ꓠꓹ ꓟ ꓣꓳ ꓠꓬ ꓡꓰ ꓬꓰ ꓠ ꓗꓹ꓿ ꓬꓰ-ꓢꓴ ꓡꓰ ꓡꓯꓼ ꓐꓳ ꓔꓶꓸ ꓓꓴ ꓗꓪ ꓣꓳ ꓐꓱ ꓶ ꓬꓰ ꓗꓷ ꓟ ꓟꓬꓱꓽ ꓕꓱ ꓟ ꓔꓯ ꓣꓳ ꓘꓴꓻ ꓣꓴ ꓟꓶ ꓡꓰ ꓠꓹ ꓟ ꓮ ꓡꓲ ꓬꓰ ꓠ ꓗꓹ꓿ ꓣꓳ ꓠꓬ ꓫꓴꓹ ꓣꓴ ꓟꓶ ꓡꓰꓳ ꓐꓯ ꓡꓯ ꓥ꓿ ꓬꓰ-ꓢꓴ ꓔꓯ ꓙꓲ ꓗꓷ ꓕꓯ ꓫꓴꓹ ꓣꓴ ꓟꓶ ꓡꓰꓳ꓿ ꓪꓴ-ꓢ ꓐꓰ ꓧꓳꓹ ꓡꓰꓳ꓿ ꓪꓴ-ꓢ ꓐꓰ ꓧꓳꓹ ꓡꓰ ꓟ ꓕꓲ ꓪꓽ꓾ ꓪꓴ-ꓢ ꓐꓰ ꓧꓳꓹ ꓡꓰ ꓢꓴ ꓡ ꓞꓳ ꓕꓲ ꓪꓽ ꓠꓬ ꓬꓲ ꓪꓴꓸ ꓕꓲ ꓫꓵꓽ ꓗꓪ ꓡꓰ ꓗꓷ ꓡꓰ꓿ ꓪꓴ-ꓢ ꓐꓰ ꓧꓳꓹ ꓡꓰ ꓟꓶ ꓢꓴ ꓬꓰ-ꓢꓴ ꓔꓯ ꓙꓲˍ ꓟ ꓗꓪ ꓐꓰ ꓪꓴ-ꓢ ꓐꓰ ꓧꓳꓹ ꓡꓰꓳ꓿ ꓧꓳꓹ ꓡꓰ ꓟ ꓕꓲ ꓕꓲ ꓪꓽ ꓬꓲ ꓪꓴꓸ ꓕꓲ ꓫꓵꓽ ꓮꓸ ꓫꓵ ꓘꓳ ꓣꓴ ꓟꓶˍ꓿ 14 ꓕꓱ 20 ꓝꓲꓸ ꓗꓪ ꓡꓰ ꓐꓯˍ꓿ ꓬꓳ-ꓦ ꓕꓳ 14 ꓕꓱ 20 ꓝꓲꓸ ꓣꓱꓽ ꓖꓶ ꓡꓯ ꓥ꓿ ꓖꓳ ꓕꓲ ꓠꓬꓲ ꓗꓪ ꓠꓬ ꓐꓹ ꓐ ꓠꓯꓸꓼ ꓗꓪ ꓥꓪ ꓔꓬ ꓟ ꓐꓰ ꓥꓪ ꓠꓯꓸꓼ ꓗꓪ ꓠꓴ ꓪꓽ ꓔꓬ ꓟ ꓐꓰ ꓠꓴ ꓪꓽ ꓠꓯꓸꓼ ꓗꓪ ꓥꓪ ꓔꓬ ꓟ ꓠꓴ ꓪꓽ ꓔꓯ ꓢꓷꓸ ꓔꓬ ꓥꓳ꓿ ꓬꓰ-ꓢꓴ ꓠꓯꓸꓼ ꓗꓪ ꓐꓹ ꓐ ꓔꓬ ꓙꓳ꓾ ꓣꓳ ꓠꓯꓸꓼ ꓗꓪ ꓬꓰ-ꓢꓴ ꓔꓬ ꓙꓳ꓾ ꓬꓰ-ꓢꓴ ꓠꓯꓸꓼ ꓗꓪ ꓣꓳ ꓔꓬ ꓙꓳ꓿ ꓖꓳ ꓡꓱ ꓠꓬ ꓪꓴ-ꓢ ꓐꓰ ꓧꓳꓹ ꓡꓰ ꓢꓴ ꓕꓲ ꓣꓳ ꓠꓬ ꓙꓲ-ꓢꓴ ꓠꓯꓸꓼ ꓗꓪ ꓔꓬ꓾ ꓪꓴ-ꓢ ꓠꓯꓸꓼ ꓗꓪ ꓔꓬ꓾ ꓪꓴ-ꓢ ꓟꓲ ꓣꓳ ꓠꓯꓸꓼ ꓗꓪ ꓔꓬ ꓐꓯ ꓠꓬ ꓮ ꓡꓲ ꓗꓷ ꓡꓰ ꓫꓵꓽ ꓥ꓿ ꓙꓲ-ꓢꓴ ꓐꓰ ꓮ ꓡꓲ ꓗꓷ ꓡꓰ꓾ ꓙꓲ-ꓢꓴ ꓐꓰ ꓪꓴ-ꓢ ꓐꓰ ꓝꓱꓺ ꓡꓰꓳ꓿ ꓕꓱ ꓡꓱ ꓐꓯ ꓫꓵꓽ ꓥ꓿ ꓝꓱꓺ ꓡꓰ ꓐꓯ ꓕꓯ ꓢꓷꓸˍ ꓟ ꓥ꓿ ꓧꓶꓸ ꓕꓯ ꓠꓬ ꓪꓴ-ꓢ ꓐꓰ ꓧꓹ ꓙꓰ ꓢꓴ ꓗꓷ ꓞꓹ ꓢꓴ ꓮ ꓟꓶ ꓠꓬ ꓬꓰ-ꓢꓴ ꓔꓯ ꓙꓰ ꓗꓷ ꓢꓲ ꓪꓴ-ꓢ ꓐꓰ ꓧꓳꓹ ꓡꓰ ꓠꓬ ꓝꓱꓺ ꓡꓰꓳ ꓐꓯ ꓫꓵꓽ꓿ ꓕꓲ ꓠꓲꓹ ꓕꓲ ꓪꓽ ꓗꓷ ꓡꓰ ꓫꓵꓽ꓿ ꓬꓰ-ꓢꓴ ꓠꓬ ꓣꓳ ꓠꓯꓸꓼ ꓗꓪ ꓔꓬ꓾ ꓣꓳ ꓠꓬ ꓬꓰ-ꓢꓴ ꓠꓯꓸꓼ ꓗꓪ ꓔꓬ꓾ ꓬꓲ ꓐꓰ ꓝꓱꓺ ꓡꓰꓳ꓿ ꓕꓱ ꓡꓱ ꓐꓯ ꓫꓵꓽ ꓥꓳ ꓥ꓿ ꓖ-ꓡ-ꓕꓲ-ꓬ 2 ꓕꓱ 20 ꓗꓪ ꓠꓬ ꓡꓰ ꓐꓯˍ꓿ 2 ꓕꓱ 20 ꓝꓲꓸ꓾ ꓥꓪ ꓔꓯ ꓠꓬ ꓙꓲ-ꓢꓴ ꓐꓰ ꓕꓲ ꓪꓺꓼ ꓕꓯꓼ ꓔꓶꓸ ꓗꓷꓳ꓿ ꓮ ꓟꓶ ꓢꓯꓸ ꓔꓬ ꓟ ꓠꓽ ꓥꓪ ꓟꓽ ꓥ꓿ ꓙꓲ-ꓢꓴ ꓥꓪ ꓠꓯꓸꓼ ꓗꓪ ꓢꓯꓸ ꓔꓬ ꓟ ꓥ ꓡꓳ꓿ ꓖꓳ ꓡꓱ ꓢꓲ ꓮ ꓟꓶ ꓘꓪ ꓐꓴ ꓓꓵꓽ ꓗꓪ ꓥꓪ ꓢꓯꓸ ꓔꓬ ꓟ ꓠꓬ ꓥꓪ ꓔꓯ ꓠꓲꓹ ꓠꓵ ꓢꓲ ꓥꓪ ꓔꓱꓹ ꓪꓰ ꓬꓲ ꓚꓲ ꓛꓬ ꓖꓳ ꓓꓱ ꓖꓶ ꓗꓷ ꓟ ꓪꓴ-ꓢ ꓮ ꓐꓲ ꓔꓯ ꓙꓵꓽˍ ꓟ ꓗꓪ ꓐꓰ ꓢꓯꓸ ꓔꓬ ꓟ ꓥ ꓡꓳ꓿ ꓙꓲ-ꓢꓴ ꓥꓪ ꓠꓯꓸꓼ ꓗꓪ ꓢꓯꓸ ꓔꓬ ꓣꓳ꓿ ꓮꓸ ꓫꓵ ꓗꓪ ꓐꓰ ꓢꓯꓸ ꓔꓬ ꓥ꓿ ꓙꓲ-ꓢꓴ ꓔꓯ ꓙꓵꓽˍ ꓟ ꓗꓪ ꓐꓰ ꓢꓯꓸ ꓔꓬ ꓡꓳ ꓣꓳ꓿ ꓮ ꓕꓯ ꓥꓪ ꓔꓯ ꓠꓬ ꓡꓰ ꓬꓰ ꓗꓷ ꓐꓯˍ꓿ ꓥꓪ ꓐꓯˍ ꓟ ꓔꓯ ꓟ ꓠꓬ ꓚꓲ ꓥꓳꓽ ꓗꓪ ꓠꓬ ꓮꓯ-ꓖꓳ꓾ ꓦꓲ-ꓡꓲ ꓥꓳꓽ ꓗꓪ ꓥ꓿ ꓮꓯ-ꓖꓳ ꓕꓱ ꓡꓱ ꓐꓯˍ ꓥ꓿ ꓥꓪ ꓐꓯ ꓕꓲ ꓘꓶꓽ ꓟ ꓠꓬ ꓮꓯ-ꓖꓳ꓾ ꓚꓲ ꓛꓬ꓿ ꓥꓪ ꓐꓯˍ ꓟ ꓠꓬ ꓚꓲ ꓛꓬ꓿ ꓚꓲ ꓛꓬ ꓠꓲꓹ ꓡꓶꓽ ꓗꓪ ꓐꓰ ꓞꓳ ꓙꓳ꓾ ꓚꓲ ꓛꓬ ꓠꓲꓹ ꓡꓶꓽ ꓗꓪ ꓐꓰ ꓢꓯꓸ ꓔꓬ ꓟ꓾ ꓚꓲ ꓛꓬ ꓠꓲꓹ ꓫꓵˍ ꓟ ꓡꓰ ꓐꓰ ꓬꓰ ꓔꓬ ꓟ꓿ ꓕꓱ ꓟ ꓔꓯ ꓠꓬ ꓮꓯ-ꓖꓳ ꓕꓱ ꓟ ꓔꓯ ꓠꓬ ꓡꓰ ꓗꓷ ꓐꓯˍ꓿ ꓕꓯ ꓔꓶꓸ ꓗꓷ ꓙꓳ꓿ ꓕꓯ ꓔꓶꓸ ꓗꓷ ꓐꓯˍ ꓕꓯ ꓡꓰ ꓗꓷ ꓪ꓿ ꓫꓵꓻꓳ꓿ ꓮ ꓟꓶ ꓥꓪ ꓠꓬ ꓥꓪ ꓠꓯꓸꓼ ꓗꓪ ꓟꓽ ꓢꓯꓸ ꓔꓬ ꓐꓯ ꓫꓵꓽ ꓥ꓿ ꓥꓪ ꓚꓲ ꓛꓬ ꓗꓪ ꓐꓰ ꓟꓽ ꓢꓯꓸ ꓔꓬ꓿ ꓥꓪ ꓢꓯꓸ ꓔꓬ ꓟ ꓠꓬ ꓙꓲ-ꓢꓴ ꓥꓪ ꓠꓯꓸꓼ ꓗꓪ ꓢꓯꓸ ꓔꓬ ꓟ ꓑꓶꓸ ꓓꓴ꓾ ꓬꓰ-ꓢꓴ ꓔꓯ ꓙꓲˍ ꓟ ꓑꓶꓸ ꓓꓴ ꓢꓯꓸ ꓔꓬ ꓫꓵꓽ ꓥ꓿ ꓕꓱ ꓡꓱ ꓐꓯ ꓫꓵꓽ ꓪꓴ-ꓢ ꓔꓯ ꓝꓴꓲ ꓡꓰ ꓢꓴ ꓕꓲ ꓪꓽ꓾ ꓙꓲ-ꓢꓴ ꓔꓯ ꓝꓴꓲ ꓡꓰ ꓢꓴ ꓕꓲ ꓪꓽ꓾ ꓧꓳꓹ ꓡꓰ ꓢꓴ ꓕꓲ ꓪꓽ ꓥꓳ ꓐꓯ ꓠꓬ ꓬꓰ-ꓢꓴ ꓗꓪ ꓐꓰ ꓢꓯꓸ ꓔꓬ ꓠ ꓗꓹ꓿ ꓮ ꓡꓲ ꓐꓯ ꓠꓬ ꓬꓰ-ꓢꓴ ꓣꓳ ꓠꓯꓸꓼ ꓗꓪ ꓔꓬ ꓫꓵꓽ꓿ ꓮ ꓕꓯ ꓣꓳ ꓟꓲ ꓬꓰ-ꓢꓴ ꓠꓯꓸꓼ ꓗꓪ ꓔꓬ ꓫꓵꓽ꓿ ꓖꓳ ꓡꓱ ꓬꓲ ꓔꓯ ꓝꓴꓲ ꓡꓰ ꓟ ꓑꓶꓸ ꓓꓴ ꓬꓲ ꓗꓪ ꓐꓰ ꓣꓳ ꓢꓯꓸ ꓔꓬ ꓠ ꓗꓹ꓿ ꓣꓳ ꓚꓲ ꓛꓬ ꓗꓪ ꓐꓰ ꓢꓯꓸ ꓔꓬ ꓟ ꓟꓽ ꓥ꓿ ꓚꓲ ꓛꓬ ꓔꓯ ꓠꓬ ꓫꓵꓻ ꓝꓲ꓾ ꓚꓲ ꓛꓬ ꓔꓯ ꓠꓬ ꓕꓯ ꓔꓶꓸ ꓗꓷ꓿ ꓮ ꓕꓯ ꓬꓰ-ꓢꓴ ꓗꓪ ꓐꓰ ꓢꓯꓸ ꓔꓬ ꓕꓱ ꓡꓱ ꓐꓯ ꓫꓵꓽ ꓥꓳ ꓥ꓿ ꓙꓲ-ꓢꓴ ꓔꓯ ꓝꓴꓲ ꓡꓰꓳ꓿ ꓣꓳ ꓟ ꓕꓳ ꓶ 2 ꓕꓱ 9 ꓗꓪ ꓐꓰ 11 ꓗꓪ ꓟꓲ ꓙꓳ ꓝꓴꓲ ꓡꓰ ꓟ ꓥ꓿ ꓮ ꓕꓯ ꓬꓳ-ꓦ ꓕꓳ ꓶ 14 ꓕꓱ 23 ꓝꓲ ꓵ ꓡꓰ ꓥ꓿ ꓬꓰ-ꓢꓴ ꓡꓰ ꓬꓲ ꓔꓯ ꓐꓳ ꓖꓶ ꓢꓲ ꓮꓽ ꓟ ꓥ ꓟꓲ ꓥꓪ ꓔꓯ ꓠꓲꓹ ꓠꓵ ꓢꓴ ꓠꓬ ꓥꓪ ꓐꓯ ꓘꓶꓽ ꓒꓵꓽ ꓙꓳˍ ꓥꓳ꓿ ꓥꓪ ꓐꓹ ꓐ ꓟꓲ ꓬꓲ ꓔꓯ ꓠꓲꓹ ꓠꓵ ꓢꓲ ꓥꓪ ꓠꓴꓽ ꓠꓬ ꓬꓲ ꓔꓯ ꓡ ꓢꓲ ꓠꓬꓲ ꓬꓲ ꓐꓰ ꓒꓬꓽ ꓡ ꓥꓳ꓿ ꓮꓸ ꓫꓵ ꓛꓳˍ ꓥꓳ ꓐꓯˍ ꓐꓯ ꓘꓶꓽ ꓒꓵꓽ ꓛꓳˍ ꓥꓳ꓿ ꓥꓪ ꓐꓯ ꓔ ꓥ꓾ ꓥꓪ ꓐꓯ ꓘꓶꓽ꓿ ꓥꓪ ꓐꓯ ꓕꓯ ꓬꓰ-ꓢꓴ ꓔꓯ ꓐꓯˍ ꓥ꓾ ꓪꓴ-ꓢ ꓔꓯ ꓐꓯˍ ꓫꓵꓽ꓿ ꓪꓴ-ꓢ ꓐꓯ ꓘꓶꓽ ꓒꓵꓽ ꓛꓳˍ ꓥꓳ ꓣꓳ꓿ ꓙꓲ-ꓢꓴ ꓗꓪ ꓐꓰ ꓢꓯꓸ ꓔꓬ ꓢꓴ꓾ ꓙꓲ-ꓢꓴ ꓠꓯꓸꓼ ꓗꓪ ꓢꓯꓸ ꓔꓬ ꓢꓴ ꓕꓱ ꓕꓲ ꓪꓽ ꓠꓬ ꓙꓲ-ꓢꓴ ꓐꓯ ꓘꓶꓽ ꓒꓵꓽ ꓛꓳˍ ꓙꓳ꓾ ꓪꓴ-ꓢ ꓐꓯ ꓘꓶꓽ ꓒꓵꓽ ꓛꓳˍ ꓙꓳ꓿ ꓒꓵꓽ ꓛꓳ ꓢꓴ ꓕꓲ ꓟ ꓠꓯꓸꓼ ꓗꓪ ꓠꓬ ꓮꓽ ꓟ ꓔꓬ ꓡ ꓥꓳ ꓐꓯˍ꓿ ꓥꓪ ꓠꓴꓽ ꓔꓬ ꓡ ꓥꓳ ꓕꓱ ꓡꓱ ꓐꓯ ꓫꓵꓽ ꓥ꓿ ꓐꓹ ꓐ꓾ ꓮ ꓐꓲ ꓢꓲꓽ ꓫꓬ ꓟ ꓦ ꓔꓯ ꓐꓯˍ ꓥ ꓕꓱ ꓟ ꓠꓬ ꓐꓹ ꓐ ꓮ ꓐꓲ ꓢꓲꓽ ꓫꓬ ꓟ ꓦ꓿ ꓥꓪ ꓠꓴꓽ ꓐꓯ ꓕꓲ ꓘꓶꓽ ꓟ ꓠꓬ ꓐꓹ ꓐ ꓮ ꓐꓲ ꓢꓲꓽ ꓫꓬ ꓟ ꓦ ꓢ ꓣꓳ ꓕꓲ ꓗꓳꓸ ꓓꓵꓽ ꓟ ꓪꓴ-ꓢ ꓣꓳ ꓠꓯꓸꓼ ꓗꓪ ꓔꓬ ꓡ ꓥꓳ ꓕꓱ ꓐꓯˍ ꓫꓵꓽ꓿ ꓬꓲ ꓐꓯ ꓘꓶꓽ ꓒꓵꓽ ꓛꓳˍ ꓠꓬ ꓣꓳ ꓠꓯꓸꓼ ꓗꓪ ꓔꓬ ꓡ ꓫꓵꓽ꓿ ꓬꓰ-ꓢꓴ ꓗꓪ ꓐꓰ ꓣꓳ ꓢꓯꓸ ꓔꓬ ꓬꓰ-ꓢꓴ ꓔꓯ ꓣꓳ ꓙꓲˍ ꓐꓷˍ ꓠꓬ ꓐꓹ ꓐ ꓮ ꓐꓲ ꓢꓲꓽ ꓫꓬ ꓟ ꓦ ꓠꓬ ꓣꓳ ꓠꓯꓸꓼ ꓗꓪ ꓔꓬ ꓡ ꓥꓳ꓿ ꓖꓳ ꓡꓱ ꓠꓬ ꓣꓳ ꓠꓬ ꓪꓴ-ꓢ ꓐꓰ ꓝꓱꓺ ꓡꓰꓳ꓾ ꓙꓲ-ꓢꓴ ꓐꓰ ꓝꓱꓺ ꓡꓰꓳ ꓕꓱ ꓡꓱ ꓐꓯˍ ꓥ ꓥ꓿ ꓮ ꓕꓽ ꓝꓮꓲ ꓕꓲ ꓘꓶꓽ ꓥ ꓪꓴ-ꓢ ꓐꓯˍ ꓟ꓾ ꓪꓴ-ꓢ ꓐꓯˍ ꓟ ꓕꓱ ꓕꓲ ꓘꓶꓽ ꓬꓲ ꓚꓰ ꓪꓴꓸ ꓥꓳꓽ ꓗꓪ ꓠꓬ ꓯ-ꓡꓳ-ꓦꓲ ꓕꓱ ꓡꓱ ꓐꓯˍ ꓥ꓿ ꓦꓲ-ꓐꓬꓱ ꓥꓳꓽ ꓗꓪ ꓥ꓿ ꓮ ꓡꓲ ꓗꓪ ꓥ ꓟꓲ ꓯ-ꓡꓳ-ꓦꓲ ꓕꓱ ꓡꓱ ꓡꓰ ꓐꓯ ꓔ ꓥ꓿ ꓚꓰ ꓥꓳꓽ ꓗꓪ ꓪꓴ-ꓢ ꓐꓯˍ ꓟ ꓕꓱ ꓕꓲ ꓘꓶꓽ꓿ ꓮ ꓕꓽ ꓪꓴ-ꓢ ꓐꓯˍ ꓟ ꓕꓱ ꓕꓲ ꓘꓶꓽ ꓠꓯꓸꓼ ꓗꓪ ꓠꓬ ꓐꓹ ꓐ ꓮ ꓐꓲ ꓢꓲꓽ ꓫꓬ ꓟ ꓦ ꓥꓪ ꓠꓴꓽ ꓐꓯˍ ꓟ ꓥ꓿ ꓥꓪ ꓠꓴꓽ꓾ ꓥꓪ ꓠꓴꓽ ꓐꓯˍ ꓟ ꓕꓱ ꓕꓲ ꓘꓶꓽ ꓠꓬ ꓕꓱ ꓟ ꓠꓯꓸꓼ ꓗꓪ ꓕꓱ ꓢ ꓫꓵꓽ ꓥ ꓥ꓿ ꓮ ꓡꓲ ꓐꓯ ꓠꓬ ꓐꓹ ꓐ ꓪꓴ-ꓢ ꓔꓯ ꓡꓰ ꓘꓴˍ ꓥꓳ ꓐꓯ ꓠꓬ ꓬꓲ ꓧꓳꓽ ꓧꓪꓽ ꓐꓯˍ ꓫꓵꓽ꓿ ꓬꓲ ꓧꓳꓽ ꓧꓪꓽ ꓐꓯ ꓠꓬ ꓐꓹ ꓐ ꓪꓴ-ꓢ ꓔꓯ ꓐꓯ ꓔꓬ ꓫꓵꓽ꓿ ꓟꓲ-ꓢ-ꓬ ꓙꓲ-ꓢꓴ ꓕꓱ ꓡꓱ ꓐꓯˍ ꓥꓳ ꓐꓯ ꓠꓬ ꓮ ꓐꓲ ꓔꓯ ꓐꓯˍ ꓫꓵꓽ꓾ ꓬꓰ-ꓢꓴ ꓔꓯ ꓐꓯˍ ꓫꓵꓽ꓿ ꓪꓴ-ꓢ ꓦ ꓕꓱ ꓡꓱ ꓐꓯˍ ꓐꓷˍ ꓠꓬ ꓢꓲꓽ ꓫꓬ ꓟ ꓦ ꓔꓯ ꓐꓯˍ ꓫꓵꓽ꓿ ꓖꓳ ꓡꓱ ꓟꓲ ꓮꓽ ꓙꓵ ꓐꓹ ꓐ ꓮ ꓐꓲ ꓢꓲꓽ ꓫꓬ ꓟ ꓦ ꓮꓽ ꓙꓵ ꓔꓯ ꓕꓲ ꓘꓶꓽ ꓗꓪ ꓙꓳ ꓘꓴˍ ꓥꓳ ꓐꓯ ꓠꓬ ꓯ-ꓡꓳ-ꓦꓲ ꓐꓯˍ ꓫꓵꓽ꓿ ꓮ ꓕꓽ ꓕꓱ ꓕꓲ ꓘꓶꓽ ꓟ ꓠꓬ ꓣꓳ ꓥꓳꓽ ꓗꓪ ꓠꓬ ꓡꓰ ꓗꓪ ꓥ ꓟꓲ ꓪꓴ-ꓢ ꓕꓱ ꓡꓱ ꓡꓶꓸ ꓗꓷ ꓔ ꓫꓵꓽ꓿ ꓘꓶꓽ ꓫꓵꓽ ꓫꓵꓽ ꓗꓪ ꓟꓲ ꓘꓶꓽ ꓫꓵꓽ ꓡꓱ ꓗꓪ ꓟꓲ ꓪꓴ-ꓢ ꓐꓯˍ ꓟ ꓥ ꓕ ꓑꓳꓸ ꓠꓬ ꓯ-ꓡꓳ-ꓦꓲ ꓐꓯˍ ꓟ ꓕꓱ ꓕꓲ ꓘꓶꓽ ꓥ ꓫꓵꓽ꓿ ꓮ ꓕꓱ ꓕꓲ ꓘꓶꓽ ꓟ ꓠꓯꓸꓼ ꓗꓪ ꓠꓬ ꓐꓹ ꓐ ꓮ ꓐꓲ ꓢꓲꓽ ꓫꓬ ꓟ ꓦ ꓔꓯ ꓕꓲ ꓘꓶꓽ ꓕꓱ ꓡꓱ ꓘꓴ ꓔ ꓫꓵꓽ꓿ ꓕꓲ ꓟꓬꓼ ꓗꓪ ꓙꓳ ꓘꓴ ꓔ ꓫꓵꓽ꓿ ꓖꓳ ꓡꓱ ꓠꓬꓲ ꓣꓳ ꓔꓯ ꓚꓰꓼ ꓢꓴˍ ꓟꓲ ꓪꓴ-ꓢ ꓐꓹ ꓐ ꓮ ꓐꓲ ꓢꓲꓽ ꓫꓬ ꓟ ꓦ꓾ ꓖꓳ ꓓꓱ ꓕꓱ ꓟ ꓔꓯ ꓚꓰꓼ ꓢꓴˍ ꓟꓲ ꓐꓹ ꓐ ꓮ ꓐꓲ ꓢꓲꓽ ꓫꓬ ꓟ ꓦ꓾ ꓬꓲ ꓡꓰ ꓢꓯꓼ ꓟꓵ ꓧꓳꓽ ꓔ ꓟ ꓑꓶꓸ ꓓꓴ ꓢꓯꓸ ꓔꓬ ꓐ ꓡ꓿ ꓖꓳ ꓡꓱ ꓕꓯ ꓮ ꓟꓶ ꓣꓳ ꓪꓴ-ꓢ ꓔꓯ ꓝꓴꓲ ꓡꓰ ꓕꓯ ꓝꓴꓲ ꓗꓪ ꓐꓰ ꓫꓴꓹ ꓣꓳ ꓟꓶ ꓢꓲ ꓠꓬꓲ ꓝꓴꓲ ꓖꓼ ꓖꓶˍ ꓟ ꓟꓶ ꓢꓲ ꓠꓬꓲ ꓬꓰ-ꓢꓴ ꓠꓯꓸꓼ ꓗꓪ ꓝꓴꓲ ꓡꓰˍ ꓟꓲ ꓐꓹ ꓐ ꓮ ꓐꓲ ꓢꓲꓽ ꓫꓬ ꓟ ꓦ ꓠꓬ ꓣꓳ ꓠꓯꓸꓼ ꓗꓪ ꓔꓬ ꓡ ꓫꓵꓽ꓿ ꓬꓲ ꓐꓯ ꓘꓶꓽ ꓔꓯ ꓣꓳ ꓒꓵꓽ ꓛꓳˍ ꓕꓯ ꓬꓲ ꓠꓯꓸꓼ ꓗꓪ ꓣꓳ ꓢꓯꓸ ꓔꓬ ꓕꓯ ꓚꓲ ꓛꓬ ꓔꓯ ꓠꓬ ꓙꓲ-ꓢꓴ ꓐꓰ ꓕꓲ ꓪꓺꓼ ꓕꓯꓼ ꓔꓶꓸ ꓗꓷ ꓕꓯ ꓫꓵꓻ ꓝꓲ ꓕꓯ ꓚꓲ ꓛꓬ ꓠꓲꓹ ꓡꓶꓽ ꓗꓪ ꓐꓰ ꓟꓽ ꓢꓯꓸ ꓔꓬ ꓐꓷˍ ꓠꓬ ꓪꓴ-ꓢ ꓐꓯ ꓘꓶꓽ ꓔꓯ ꓛꓳ ꓢꓲ ꓠ ꓡꓳꓸ ꓒꓵꓽ ꓛꓳˍ ꓟ ꓗꓪ ꓐꓰ ꓢꓯꓸ ꓔꓬ ꓐꓷˍ ꓠꓬ ꓪꓴ-ꓢ ꓠꓬ ꓣꓳ ꓐꓰ ꓔꓬ ꓥ꓿ ꓖꓳ ꓡꓱ ꓠꓬꓲ ꓠꓬꓲꓸ ꓠꓬꓲ ꓣꓳ ꓬꓰ-ꓢꓴ ꓠꓯꓸꓼ ꓗꓪ ꓝꓴꓲ ꓡꓰˍ ꓟ ꓠꓬ ꓕꓱ ꓕꓲ ꓟ ꓥꓳ ꓥ꓿ ꓮ ꓟ ꓠꓬ ꓝꓴꓲ ꓡꓱ ꓐꓯˍ ꓟ ꓔꓯ ꓐꓯ ꓫꓵꓽ ꓥꓳ ꓥ꓿ ꓟꓽ ꓝꓴꓲ ꓡꓰ ꓠꓬ ꓪꓴ-ꓢ ꓣꓳ ꓠꓯꓸꓼ ꓗꓪ ꓔꓬ ꓡ ꓟꓽ ꓠ ꓥ꓿ ꓬꓰ-ꓢꓴˍ ꓟꓲ ꓣꓳ ꓠꓯꓸꓼ ꓗꓪ ꓔꓬ ꓡ ꓟꓽ ꓠ꓿ ꓠꓬꓲ ꓫꓵꓻ ꓕꓲ ꓫꓵꓽ ꓧꓳꓹ ꓡꓰ ꓟꓶ ꓢꓴ ꓐꓴ ꓣꓳ ꓟꓶˍ ꓟ ꓠꓬꓲ ꓫꓵꓻ ꓕꓲ ꓫꓵꓽ ꓠꓬ ꓙꓲ ꓫꓬꓻˍ ꓟ ꓟꓶˍ ꓡꓳ ꓥ꓿ ꓙꓲ ꓫꓬꓻ ꓡꓰ ꓝꓲˍ ꓟ ꓙꓲ ꓫꓬꓻˍ ꓟ ꓟꓶ ꓡꓰꓳ꓿ ꓣꓳ ꓝꓴꓲ ꓠꓯꓸꓼ ꓗꓪ ꓔꓬ ꓕꓯ ꓠꓬ ꓙꓲ ꓫꓬꓻ ꓢꓴ ꓠꓬ ꓪꓴ-ꓢ ꓡꓰ ꓥ ꓥ꓿ ꓟꓲ ꓠꓯ ꓞꓳ ꓤ ꓠꓬ ꓙꓲ ꓫꓬꓻ ꓢꓴ ꓟꓽ ꓙꓳ꓿ ꓘꓶꓽ ꓫꓵꓽ ꓡꓱ ꓗꓪ ꓐꓯ ꓕꓯ ꓕꓲ ꓣꓳˍ ꓟꓲ ꓟꓽ ꓙꓳ ꓡꓰ ꓕꓲ ꓐꓯ ꓔ ꓥ ꓥ꓿ ꓡ ꓞꓳ ꓮꓽ ꓟ ꓥ ꓟꓲ ꓝꓴꓲ ꓬꓲ ꓠꓲꓹ ꓫꓵˍ ꓟ ꓬꓲ ꓫꓱꓹ ꓙꓳˍ ꓟ ꓑꓶꓸ ꓓꓴ ꓝꓴꓲ ꓠꓯꓸꓼ ꓗꓪ ꓡꓰ ꓔꓬ ꓠꓲꓹ ꓫꓵˍ ꓟ ꓑꓶꓸ ꓓꓴ ꓙꓲ ꓫꓬꓻ ꓢꓴ ꓟꓽ ꓙꓳ꓿ ꓖꓳ ꓡꓱ ꓟꓲ ꓪꓴ-ꓢ ꓐꓰ ꓧꓳꓹ ꓡꓰ ꓟꓶ ꓕꓯ ꓬꓰ-ꓢꓴ ꓗꓪ ꓐꓰ ꓪꓴ-ꓢ ꓐꓰ ꓧꓳꓹ ꓡꓰ ꓕꓯ ꓙꓲ ꓫꓬꓻ ꓟ ꓟꓶ ꓡꓰꓳ ꓕꓱ ꓡꓱ ꓐꓯˍ ꓥ ꓥ꓿ ꓘꓶꓽ ꓫꓵꓽ ꓡꓱ ꓗꓪ ꓡꓳꓸ ꓠꓬꓲ ꓥ꓿ ꓘꓶꓽ ꓫꓵꓽ ꓡꓱ ꓗꓪ ꓡꓳꓸ ꓠꓬꓲ ꓕꓯ ꓮ-ꓐ-ꓡ-ꓦ ꓔꓯ ꓐꓯ ꓡꓰ ꓥ꓿ ꓬꓲꓼ ꓠꓽ ꓗꓪ ꓐꓰ ꓡꓰ ꓐꓯ ꓛꓳ ꓥ꓿ ꓬꓲꓼ ꓠꓽ ꓕꓱ ꓕꓲ ꓪꓽ ꓠꓬ ꓟꓽ ꓫꓵ ꓫꓵ ꓟꓴꓽ ꓗꓪ ꓓꓯ ꓙꓰ ꓢꓴ ꓥ ꓥ꓿ ꓟꓽ ꓫꓵ ꓫꓵ ꓟꓴꓽ ꓗꓪ ꓓꓯ ꓙꓰ ꓕꓱ ꓕꓲ ꓣꓳ ꓟꓽ ꓫꓵ ꓫꓵ ꓟꓴꓽ ꓗꓪ ꓓꓯ ꓙꓰ ꓪꓴ-ꓢ ꓡꓰ ꓬꓲ ꓔꓯ ꓛꓵꓽ ꓓꓯ ꓙꓰ ꓐꓯˍ ꓟ ꓠꓬ ꓮꓸ ꓫꓵ ꓑꓶꓸ ꓓꓴ ꓥ꓿ ꓪꓴ-ꓢ ꓐꓰ ꓙ ꓫꓱꓽˍ ꓡꓳ ꓟꓽ ꓐꓯ ꓔ꓿ ꓬꓲ ꓕꓲ ꓜꓶ ꓡꓱꓸꓼ ꓗꓪ 350 ꓘꓳꓼ ꓕꓱ ꓟ ꓠꓬ ꓬꓲ ꓠꓬ ꓪꓴ-ꓢ ꓐꓰ ꓙ ꓫꓱꓽˍ ꓡꓳ꓿ ꓪꓴ-ꓢ ꓐꓰ ꓙ ꓫꓱꓽˍ ꓐꓯˍ ꓟ ꓠꓬ ꓮꓸ ꓫꓵ ꓔꓯ ꓐꓯˍ꓿ ꓪꓴ-ꓢ ꓠꓲꓹ ꓡꓶꓽ ꓛꓳˍ ꓟ ꓪꓴ-ꓢ ꓡꓰ ꓐꓯˍ ꓟ ꓡꓰ ꓐꓰ ꓞꓳ ꓙꓳ ꓢꓲ ꓠꓬꓲ ꓢꓯꓸ ꓔꓬ ꓟ ꓕꓱ ꓟ ꓔꓯ ꓐꓯˍ ꓥ ꓥ꓿ ꓖꓳ ꓡꓱ ꓠꓬꓲ ꓬꓲ ꓔꓯ ꓠꓬ ꓙꓲ ꓫꓬꓹ ꓢꓴ ꓪꓴ-ꓢ ꓡꓰ ꓕꓱ ꓡꓱ ꓢꓪꓸ ꓖꓴ ꓪꓴ-ꓢ ꓐꓰ ꓙ ꓫꓱꓽ ꓟ ꓑꓶꓸ ꓓꓴ ꓪꓴ-ꓢ ꓐꓯ ꓘꓶꓽ ꓔꓯ ꓠ ꓡꓳꓹ ꓒꓵꓽ ꓛꓳ ꓟ ꓑꓶꓸ ꓓꓴ ꓬꓲ ꓔꓯ ꓠꓬ ꓙꓲ ꓫꓬꓹ ꓢꓴ ꓚꓬꓹ ꓖꓶ ꓢꓲ ꓠꓬꓲ ꓪꓴ-ꓢ ꓡꓰ ꓬꓲ ꓔꓯ ꓛꓵꓽ ꓔꓯꓹ ꓙꓳ꓿ ꓝꓮꓲ ꓕꓲ ꓪꓽ ꓠꓴ ꓪꓽ ꓔꓯ ꓔꓱꓹ ꓠꓬꓲ ꓥ꓿ ꓠꓴ ꓪꓽ ꓕꓲ ꓜꓶꓻ ꓗꓪ ꓠꓬ ꓙꓲˍ ꓟ ꓡ ꓞꓳ ꓟꓽ ꓙꓳ ꓙꓳ꓿ ꓝꓴꓲ ꓬꓰ-ꓢꓴ ꓡꓰ ꓥꓶˍ ꓟ ꓡ ꓞꓳ ꓡꓰ ꓥ ꓙꓳ꓿ ꓖꓳ ꓡꓱ ꓟꓲ ꓠꓴ ꓪꓽ ꓠꓬ ꓡꓰ ꓫꓵꓽ ꓥ ꓐꓯˍ꓿ ꓔꓱꓹ ꓜꓳꓽ ꓢꓴ ꓥ ꓙꓳ ꓥ꓿ ꓔꓱꓹ ꓜꓳꓽ ꓢꓴ ꓥ ꓠꓬ ꓙꓲ ꓫꓬꓹ ꓢꓴ ꓪꓴ-ꓢ ꓐꓰ ꓙ ꓫꓱꓽ ꓢꓴ ꓮꓸ ꓫꓵ ꓑꓶꓸ ꓓꓴ ꓥ꓿ ꓠ ꓡꓳꓸ ꓟ ꓙꓳˍ ꓟꓽ ꓙꓳ꓿ ꓒꓵꓽ ꓛꓳˍ ꓡꓳ ꓥ꓿ ꓠꓴ ꓪꓽ ꓠꓬ ꓠ ꓡꓳꓸ ꓒꓵꓽ ꓛꓳˍ ꓫꓵꓽ ꓠꓲꓸ ꓐꓯꓼ ꓢꓴ ꓠꓬ ꓠ ꓡꓳꓸ ꓒꓵꓽ ꓛꓳˍ ꓟ ꓟꓽ ꓙꓳ꓿ ꓚꓲ ꓛꓬ ꓠꓲꓹ ꓡꓶꓽ ꓗꓪ ꓐꓰ ꓢꓯꓸ ꓔꓬ꓿ ꓠꓴ ꓪꓽ ꓠꓬ ꓪꓴ-ꓢ ꓔꓯ ꓠ ꓡꓳꓸ ꓒꓵꓽ ꓛꓳˍ꓿ ꓪꓴ-ꓢ ꓡꓰ ꓝꓲˍ ꓟ ꓟꓲ ꓮꓽ ꓙꓵ ꓬꓰ ꓐ ꓡ꓿ ꓦꓲ ꓡꓲ ꓫꓬꓹ ꓐꓯˍ ꓥ ꓟꓲ ꓦꓲ ꓬꓲ ꓓꓽ ꓟ ꓫꓵꓽ ꓥ ꓥ꓿ 100 ꓘꓳꓼ ꓫꓬꓹ ꓠ ꓗꓹ ꓫꓵꓽ꓾ 120 ꓘꓳꓼ ꓫꓬꓹ ꓠ ꓗꓹ ꓫꓵꓽ꓿ ꓖꓳ ꓡꓱ ꓟꓲ ꓠꓬ ꓠꓲꓹ ꓟ ꓟꓽ ꓙꓬ ꓡꓰ꓿ ꓪꓴ-ꓢ ꓐꓯˍ ꓟ ꓡꓰ ꓐꓰ ꓕꓱ ꓡꓱ ꓢꓯꓸ ꓔꓬ ꓢꓲ ꓠꓬꓲ ꓢꓯꓼ ꓕꓵꓼ ꓥ ꓥ꓿ ꓟ ꓑꓶꓸ ꓓꓴ ꓬꓲ ꓕꓲ ꓦꓲ ꓢꓴ ꓚꓲꓸ ꓟꓶ ꓡꓰ ꓔꓱꓹ ꓜꓳꓽ ꓢꓴ ꓥ ꓟ ꓑꓶꓸ ꓓꓴ ꓥ ꓥ꓿ ꓮ-ꓐ-ꓡ-ꓦ ꓔꓯ ꓔꓱꓹ ꓠꓬꓲ ꓮ-ꓐ-ꓡ-ꓦ ꓕꓱ ꓕꓲ ꓪꓽ ꓔꓯ ꓪꓴ-ꓢ ꓡꓰ ꓙꓲ ꓫꓬꓹ ꓢꓴ ꓐꓯ ꓟꓽ ꓐꓯ꓾ ꓙꓲ ꓫꓬꓹ ꓢꓴ ꓕꓱ ꓡꓱ ꓐꓯ ꓫꓵꓽ ꓥ꓿ ꓮꓸ ꓫꓵ ꓑꓶꓸ ꓓꓴ ꓥ꓾ ꓮꓸ ꓫꓵ ꓑꓶꓸ ꓓꓴ ꓮ-ꓐ-ꓡ-ꓦ ꓔꓯ ꓙꓲ ꓫꓬꓹ ꓢꓴ ꓕꓱ ꓡꓱ ꓐꓯ꓿ ꓒꓵꓽ ꓛꓳˍ ꓟꓽ ꓒꓵꓽ ꓛꓳˍ꓾ ꓒꓵꓽ ꓛꓳˍ ꓡꓳ꓿ ꓝꓮꓲ ꓟꓽ ꓞꓲ ꓙꓲˍ ꓡꓳ ꓥ꓿ ꓪꓴ-ꓢ ꓡꓰ ꓐꓯ ꓠꓬ ꓡꓰ ꓙꓲˍ ꓫꓵꓽ꓿ ꓪꓴ-ꓢ ꓐꓯˍ ꓟ ꓔꓯ ꓬꓲ ꓠꓬ ꓟꓽ ꓓꓵꓽ ꓙ ꓟꓬꓽ꓿ ꓪꓴ-ꓢ ꓡꓰ ꓙ ꓟꓳ ꓘꓶꓽ ꓖꓶ ꓡ ꓟꓲ ꓘꓳ ꓣꓴ ꓜꓽ ꓟꓽ ꓙꓳˍ ꓟꓲ ꓠꓴ ꓞꓲꓼ ꓤ ꓡꓯꓹ ꓤ ꓠꓬ ꓟꓴꓽ ꓗꓪ ꓗꓪ ꓟ ꓗꓴ ꓤ ꓡꓰ ꓐꓰ ꓟꓬꓽ ꓡ ꓥꓳ꓿ ꓬꓲ ꓡꓴꓽ ꓐꓱ ꓗꓪ ꓟ ꓧꓶꓽ ꓛꓲˍ ꓡꓰ ꓐꓰ ꓟꓬꓽ ꓡ ꓥꓳ ꓐꓯˍ ꓟꓲ ꓙꓲˍ ꓫꓵꓽ꓿ ꓤ ꓠꓱ ꓟꓽ ꓙꓳˍ ꓟꓲ ꓙꓲˍ ꓫꓵꓽ꓿ ꓲ-ꓢꓲ-ꓟ-ꓡꓲ ꓞꓳ ꓡꓱꓽ ꓖꓳ ꓡꓱ ꓟꓲ ꓪꓴ-ꓢ ꓐꓯˍ ꓟ ꓔꓯ ꓠꓬꓲ ꓬꓲ ꓙꓲ ꓙꓲ ꓢꓲ ꓠꓬꓲ ꓒꓵꓽ ꓛꓳ ꓕꓱ ꓡꓱ ꓬꓰˍ ꓫꓵꓽ꓿ ꓗꓸ ꓠꓯꓸ ꓬꓲ ꓠꓬ ꓶˍ ꓟ ꓗ ꓫꓵ ꓡꓰ ꓕꓲ ꓟ ꓟꓶˍ ꓥ ꓥ꓿ ꓖꓳ ꓡꓱ ꓠꓬꓲ ꓮ-ꓐ-ꓡ-ꓦ ꓔꓯ ꓙꓲ ꓫꓬꓹ ꓢꓴ ꓚꓬꓹ ꓖꓶ ꓗꓷ ꓟ ꓠꓬ ꓶˍ ꓟ ꓗ ꓫꓵ ꓬꓰ ꓗꓷ ꓕꓯ ꓥ꓾ ꓟꓽ ꓬꓰ ꓕꓯ ꓡꓰ ꓥ꓿ ꓟꓽ ꓬꓰ ꓕꓯ ꓡꓰ ꓥ ꓥ꓿ ꓶˍ ꓟ ꓗ ꓫꓵ ꓑꓶꓸ ꓓꓴ ꓮ-ꓐ-ꓡ-ꓦ ꓔꓯ ꓙꓲ ꓫꓬꓹ ꓢꓴ ꓚꓬꓹ ꓖꓶˍ ꓟ ꓟꓽ ꓥ꓿ ꓙꓲ ꓫꓬꓹ ꓢꓴ ꓚꓬꓹ ꓖꓶ ꓗꓷ ꓟ ꓑꓶꓸ ꓓꓴ ꓙꓲ ꓫꓬꓹ ꓢꓴ ꓥꓳ꓿ ꓠꓴ ꓞꓲꓼ ꓤ ꓡꓯꓹ ꓤ ꓐꓴ ꓔꓯ ꓙꓲ ꓫꓬꓹ ꓟ ꓞꓳ ꓫꓵꓽ ꓒꓬꓱꓼ ꓡ ꓝꓲˍ ꓥꓳ ꓐꓯˍ ꓟ ꓬꓲ ꓢꓷꓸ ꓡꓰ ꓓꓴ ꓠꓴ ꓞꓲꓼ ꓤ ꓡꓯꓹ ꓤ ꓐꓴ ꓠꓬꓲ ꓶˍ ꓟ ꓗ ꓫꓵ ꓞꓳ ꓑ ꓤ ꓐꓴ ꓔꓯ ꓶˍ ꓟ ꓗ ꓫꓵ ꓬꓰ ꓖꓶ ꓕꓱ ꓡꓱ ꓐꓯˍ ꓥ ꓥ꓿ ꓖꓳ ꓡꓱ ꓠꓬꓲ ꓪꓴ-ꓢ ꓐꓰ ꓧꓳꓹ ꓡꓰˍ ꓟ ꓙꓲ ꓫꓬꓹ ꓟ ꓟꓶˍ ꓟ ꓕꓱ ꓟ ꓠꓬ ꓠ ꓡꓳꓸ ꓒꓵꓽ ꓛꓳˍ ꓟ ꓪꓴ-ꓢ ꓐꓰ ꓙ ꓫꓱꓽˍ ꓟ ꓙꓲˍ ꓟ ꓕꓱ ꓟ ꓑꓶꓸ ꓓꓴ ꓥ ꓥ꓿ ꓬꓲˍ ꓟ ꓗꓪ ꓐꓰ ꓟꓽ ꓥ ꓙꓲˍ ꓟ ꓑꓶꓸ ꓓꓴ ꓥ ꓕꓱ ꓡꓱ ꓐꓯ ꓫꓵꓽ ꓥ꓿ ꓖꓳ ꓡꓱ ꓟꓲ ꓙꓵꓽ ꓗ ꓔꓯ ꓛꓳ ꓢꓲ ꓠꓬꓲ ꓙꓲ ꓫꓬꓹ ꓟ ꓒꓬꓱꓼ ꓡ ꓓ ꓟꓽ ꓓ꓿ ꓙꓲ ꓫꓬꓹ ꓗꓪ ꓛꓲ ꓙꓵꓽ ꓗ ꓔꓯ ꓛꓳ ꓟꓽ ꓐ ꓡ ꓥ꓿ ꓣꓳ ꓟ ꓕꓳ 4 ꓕꓱ 5 ꓝꓲꓸ ꓗꓪ ꓡꓰ ꓐꓯˍ ꓣꓳ ꓖꓶ ꓡꓯ ꓥ꓿ 4 ꓕꓱ 5 ꓝꓲꓸ꓿ ꓖꓳ ꓡꓱ ꓥ ꓟꓲ ꓟꓲꓽ ꓬꓰ ꓢꓯꓼ ꓕꓵꓼ ꓟ ꓗꓪ ꓐꓰ ꓟꓽ ꓥ ꓥ꓿ ꓙꓲ ꓠꓲꓹ ꓑꓶꓸ ꓓꓴ ꓝꓴꓲ ꓙꓳ ꓢꓴ ꓔꓯ ꓙꓲ ꓫꓬꓹ ꓟ ꓙꓲ ꓖꓶ ꓢꓴ ꓪꓴ-ꓢ ꓔꓯ ꓙꓲ ꓢꓴ ꓔꓯ ꓠꓬ ꓬꓲ ꓙꓲ ꓠꓲꓹ ꓑꓶꓸ ꓓꓴ ꓪꓴ-ꓢ ꓡꓰ ꓙꓲ ꓫꓬꓹ ꓟ ꓙꓲ ꓖꓶˍ ꓡꓳ꓿ ꓙꓲ ꓠꓲꓹ ꓑꓶꓸ ꓓꓴ ꓟꓽ ꓐꓯ꓿ ꓠꓬꓲꓸ ꓠꓬꓲ ꓣꓳ ꓔꓯ ꓙꓲ ꓫꓬꓹ ꓢꓴ ꓚꓬꓹ ꓖꓶ ꓡ ꓟ ꓙꓲ-ꓢꓴ ꓠꓯꓸꓼ ꓗꓪ ꓙꓲ ꓫꓬꓹ ꓢꓴ ꓒꓬꓱꓼ ꓡ ꓝꓲˍ ꓟ ꓕꓱ ꓟ ꓠꓬ ꓣꓳ ꓬꓲ ꓢꓯꓼ ꓕꓵꓼ ꓟ ꓑꓶꓸ ꓓꓴ ꓠꓬ ꓟꓽ ꓥ꓿ ꓕꓱ ꓡꓱ ꓐꓯ ꓫꓵꓽ ꓥ꓿ ꓟꓸ ꓟꓲ ꓬꓲ ꓢꓯꓼ ꓕꓵꓼ ꓢꓲ ꓠꓬꓲ ꓙꓲ ꓫꓬꓹ ꓢꓴ ꓒꓬꓱꓼ ꓡ ꓟꓽ ꓐ ꓡ꓿ ꓒꓬꓱꓼ ꓡ ꓐ ꓡ ꓐꓷ ꓠꓬ ꓬꓰ-ꓢꓴ ꓡ ꓟꓽ ꓛꓳ꓿ ꓟꓽ ꓐ ꓡ ꓟ ꓑꓶꓸ ꓓꓴ ꓚꓲ ꓛꓬ ꓢꓯꓼ ꓕꓵꓼ ꓟ ꓗꓪ ꓐꓰ ꓙꓲ ꓫꓬꓹ ꓟ ꓒꓬꓱꓼ ꓡ ꓟꓽ ꓐ ꓡ ꓟ ꓑꓶꓸ ꓓꓴ ꓬꓰ-ꓢꓴ ꓡ ꓠ ꓗꓷ ꓡꓰ ꓫꓵꓽ ꓥ ꓥ꓿ ꓚꓲ ꓛꓬ ꓢꓯꓼ ꓕꓵꓼ ꓟ ꓗꓪ ꓐꓰ ꓙꓲ ꓫꓬ ꓟ ꓒꓬꓱꓼ ꓡ ꓐꓷˍ ꓠꓬ ꓧꓳꓽ ꓢꓸ ꓒ꓾ ꓧꓳꓽ ꓢꓸ ꓒ ꓐꓯ ꓕꓯ ꓡ ꓟ ꓒ ꓥ꓿ ꓪꓴꓸ ꓡꓱꓽ ꓒ꓿ ꓕꓱ ꓕꓲ ꓜꓴꓻ ꓟ ꓠꓬ ꓙꓲ ꓫꓬ ꓢꓴ ꓒꓬꓱꓼ ꓡ ꓖꓴ ꓠ ꓗꓹ ꓫꓵꓽ꓿ ꓬꓲ ꓪꓽ ꓠꓬ ꓗꓶꓸ ꓛꓳ ꓔꓬ ꓫꓵꓽ꓾ ꓗꓶꓸ ꓢꓯꓼ ꓕꓵꓼ ꓔꓬ ꓫꓵꓽ꓿ ꓖꓳ ꓡꓱ ꓟꓲ ꓕꓲ ꓣꓳˍ ꓟꓲ ꓪꓴ-ꓢ ꓟꓲꓽ ꓙꓬ ꓗꓪ ꓙꓲ ꓫꓬ ꓢꓴ ꓒꓬꓱꓼ ꓡ ꓟꓽ ꓐ ꓡ꓿ ꓒꓬꓱꓼ ꓡ ꓐ ꓡ ꓟ ꓠꓬ ꓙꓲˍ ꓟ ꓑꓶꓸ ꓓꓴ ꓡꓰ ꓥ꓿ ꓬꓰ-ꓢꓴ ꓔꓯ ꓙꓲ꓾ ꓪꓴ-ꓢ ꓔꓯ ꓙꓲ꓾ ꓬꓲ ꓐꓯ ꓘꓶꓽ ꓔꓯ ꓙꓲ꓾ ꓠ ꓡꓳꓸ ꓒꓵꓽ ꓛꓳ꓿ ꓕꓱ ꓡꓱ ꓬꓰˍ ꓟ ꓗꓪ ꓐꓰ ꓣꓳ ꓔꓯ ꓠꓬ ꓙꓲ ꓫꓬ ꓟ ꓚꓬꓹ ꓖꓶ ꓡꓳ꓿ ꓮ-ꓐ-ꓡ-ꓦ ꓔꓯˍ ꓟꓲ ꓔꓱꓹ ꓜꓳꓽ ꓢꓴ ꓙꓲ ꓫꓬ ꓢꓴ ꓚꓬꓹ ꓖꓶˍ ꓟ ꓠꓬ ꓙꓲˍ ꓟ ꓑꓶꓸ ꓓꓴ꓾ ꓒꓵꓽ ꓛꓳˍ ꓟ ꓑꓶꓸ ꓓꓴ꓿ ꓠꓬꓲꓸ ꓠꓬꓲ ꓣꓳ ꓔꓯˍ ꓟꓲ ꓬꓰ-ꓢꓴ ꓔꓯ ꓙꓲ꓾ ꓪꓴ-ꓢ ꓐꓯ ꓘꓶꓽ ꓔꓯ ꓙꓲ꓾ ꓢꓲ ꓠꓬꓲ ꓠ ꓡꓳꓹ ꓒꓵꓽ ꓛꓳˍ ꓐꓷˍ ꓠꓬ ꓣꓳ ꓙꓲˍ ꓟ ꓑꓶꓸ ꓓꓴ ꓣꓳ ꓔꓯ ꓙꓲ ꓫꓬ ꓢꓴ ꓚꓬꓹ ꓖꓶ ꓡ ꓥ ꓓꓴ꓿ ꓬꓲˍ ꓟ ꓟꓬꓱꓽ ꓗꓪ ꓐꓰ ꓠꓬ ꓟꓽ ꓥ ꓕꓱ ꓡꓱ ꓐꓯ ꓫꓵꓽ ꓥ꓿ ꓥꓪꓽ ꓕꓱ ꓗꓴ ꓝꓲꓸ ꓗꓪ ꓡꓯ ꓡꓰ ꓐꓯˍ꓾ ꓣꓳ ꓟ ꓥꓪꓽ ꓕꓱ ꓗꓴ ꓝꓲꓸ ꓗꓪ꓿ ꓬꓲ ꓫꓵꓽ ꓗꓪ ꓐꓰ ꓣꓳ ꓔꓯ ꓙꓲ ꓫꓬ ꓟ ꓙꓬ ꓟꓶ ꓡꓰ ꓝꓲˍ ꓠꓬꓲ ꓪꓴ-ꓢ ꓟꓶ ꓡꓰ ꓗꓪ ꓐꓰ ꓡꓲ ꓗꓷ ꓠꓹ ꓟ ꓬꓲ ꓠꓯꓸꓼ ꓗꓪ ꓣꓳ ꓪ ꓜꓲ ꓙꓳ ꓥ ꓥꓳ꓿ ꓬꓰ-ꓢꓴ ꓬꓲ ꓫꓵꓽ ꓗꓪ ꓐꓰ ꓐꓯˍ ꓥ꓿ ꓮꓸ ꓫꓵ ꓑꓶꓸ ꓓꓴ ꓬꓰ-ꓢꓴ ꓬꓲ ꓫꓵꓽ ꓗꓪ ꓐꓰ ꓙꓲ ꓫꓬ ꓟ ꓚꓬꓹ ꓟꓶ ꓐꓯ ꓕꓯ ꓘꓶꓻ ꓫꓵ ꓡꓱꓸ ꓦꓬꓼ ꓠꓬꓲ ꓗꓪ ꓡꓳꓸ ꓠꓬꓲ ꓥ꓿ ꓘꓶꓻ ꓫꓵ ꓡꓱꓸ ꓦꓬꓼ ꓠꓬꓲ ꓗꓪ ꓠꓬ ꓮꓸ ꓫꓵ ꓫꓵꓽ ꓣꓱꓽˍ꓾ ꓣꓱꓽ ꓤ ꓫꓬꓽ ꓡꓰ ꓣꓱꓽ ꓥ ꓥ꓿ ꓮ ꓟꓬ ꓧꓪꓹ ꓣꓱꓽ ꓠ ꓗꓹ꓾ ꓕꓲ ꓠꓬꓲ ꓡꓰ ꓕꓲ ꓠꓬꓲ꓾ ꓕꓲ ꓘꓳꓼ ꓡꓰ ꓕꓲ ꓘꓳꓼ꓾ ꓙꓱꓽ ꓤ ꓫꓬꓽ ꓡꓰ ꓣꓱꓽ ꓠ ꓗꓹ꓿ ꓟꓽ ꓐꓲ ꓜꓲꓼ꓿ ꓮ ꓕꓯ ꓙꓱꓽ ꓤ ꓕꓱ ꓟ ꓟꓲ ꓬꓲ ꓠꓻ ꓟꓽ ꓙꓳ ꓫꓵꓽ꓾ ꓐꓲ ꓜꓲꓼ ꓫꓵꓽ꓾ ꓡꓳꓸ ꓐꓲ ꓫꓵꓽ꓾ ꓙꓱꓽ ꓤ ꓕꓱ ꓟ ꓔꓯꓹ ꓡ ꓠ ꓗꓹ꓿ ꓖꓳ ꓟ ꓬꓲ ꓫꓵꓽ ꓗꓪ ꓐꓰ ꓝꓴꓲ ꓑꓲꓸ ꓠ ꓗꓹ꓿ ꓖꓳ ꓡꓱ ꓟꓲ ꓕꓲ ꓘꓳꓼ ꓗꓸ ꓠꓯꓸ ꓕꓲ ꓘꓳꓼ ꓮ ꓕꓯꓽ ꓟꓲ ꓙꓱꓽ ꓤ ꓫꓵꓽ ꓣꓱꓽ ꓠ ꓗꓹ꓿ ꓡꓯꓸ ꓟꓲ ꓠꓬꓲꓸ ꓠꓬꓲ ꓣꓳ ꓬꓰ-ꓢꓴ ꓔꓯ ꓙꓲ ꓗꓷ ꓢꓴ ꓐꓴ ꓣꓳ ꓠꓬ ꓙꓲ-ꓢꓴ ꓬꓲ ꓫꓵꓽ ꓗꓪ ꓐꓰ ꓥ꓾ ꓙꓲ-ꓢꓴ ꓬꓲ ꓫꓵꓽ ꓙꓱꓽ ꓤ ꓫꓵꓽ ꓟꓽ ꓥ꓾ ꓙꓲ-ꓢꓴ ꓫꓵꓽ꓿ ꓙꓲ-ꓢꓴ ꓫꓵꓽ ꓕꓱ ꓟ ꓠꓯꓸꓼ ꓗꓪ ꓝꓴꓲ ꓙꓳ ꓟꓽ ꓙꓳ꓿ ꓟꓽ ꓙꓳ꓿ ꓛꓬꓻ ꓖꓴˍ ꓟꓲ ꓟꓽ ꓙꓳ꓿ ꓬꓰ-ꓢꓴ ꓬꓲ ꓫꓵꓽ ꓠꓬ ꓐꓲ ꓜꓲꓼˍ ꓟ ꓬꓲ ꓫꓵꓽ꓾ ꓢꓲꓽ ꓫꓬ ꓟ ꓬꓲ ꓫꓵꓽ꓾ ꓝꓴꓲ ꓟꓽ ꓙꓳ ꓟ ꓬꓲ ꓫꓵꓽ꓿ ꓥ ꓟ ꓑꓶꓸ ꓓꓴ ꓬꓲ ꓫꓵꓽ ꓕꓱ ꓟ ꓡꓰ ꓣꓳ ꓔꓯ ꓙꓲ ꓫꓬ ꓟ ꓚꓬꓹ ꓖꓶ ꓡꓳ꓿ ꓣꓳ ꓝꓴꓲ ꓔꓯ ꓞꓲꓽ ꓖꓶˍ ꓫꓵꓽ꓿ ꓣꓳ ꓝꓴꓲ ꓔꓯ ꓞꓲꓽ ꓫꓬ ꓡꓰ ꓝꓲˍ ꓟ ꓠꓬ ꓙꓲ-ꓢꓴ ꓫꓵꓽ꓿ ꓙꓲ-ꓢꓴ ꓫꓵꓽ ꓡꓰ ꓣꓳ ꓝꓴꓲ ꓞꓲꓽ ꓫꓬ ꓗꓷ ꓕꓯ ꓬꓲ ꓔꓯ ꓙꓲˍ ꓟ ꓑꓶꓸ ꓓꓴ ꓬꓲ ꓫꓵꓽ ꓡꓰ ꓣꓳ ꓔꓯ ꓞꓲꓽ ꓖꓶ ꓡ ꓕꓯ ꓙꓲ ꓫꓬ ꓟ ꓟꓶ ꓡꓳ꓿ ꓮꓸ ꓫꓵ ꓗꓪ ꓐꓰ ꓡꓲꓹ ꓙꓰ ꓐꓯˍ꓾ ꓪꓴ-ꓢ ꓦꓶꓻ ꓠꓲꓹ ꓗꓪ ꓐꓰ ꓡꓲꓹ ꓙꓰꓳ꓿ ꓙꓲ ꓫꓬ ꓢꓴ ꓔꓯ ꓪꓴ-ꓢ ꓟꓽ ꓦꓶ꓿ ꓝꓴꓲ ꓠꓯꓸꓼ ꓗꓪ ꓔꓬ ꓢꓴ ꓔꓯ ꓠꓬ ꓪꓴ-ꓢ ꓦꓶꓻ ꓫꓵꓽ꓿ ꓝꓴꓲ ꓕꓱ ꓟ ꓡꓰ ꓪꓴ-ꓢ ꓔꓯ ꓦꓶꓻ ꓡ ꓝꓲˍ ꓫꓵꓽ꓿ ꓖꓳ ꓡꓱ ꓟꓲ ꓬꓰ-ꓢꓴ ꓫꓵꓽ ꓡꓰ ꓣꓳ ꓔꓯ ꓫꓬꓻ ꓡꓰ ꓝꓲ ꓕꓯ ꓣꓳ ꓔꓯ ꓠꓬ ꓪꓴ-ꓢ ꓦꓶꓻ ꓠꓲꓹ ꓗꓪ ꓐꓰ ꓚꓬꓴ ꓗꓷꓳ꓿ ꓪꓴ-ꓢ ꓣꓳ ꓔꓯ ꓟꓽ ꓦꓶꓻ ꓔꓬ꓿ ꓮ ꓡꓲ ꓐꓯ ꓠꓬ ꓝꓴꓲ ꓠꓯꓸꓼ ꓗꓪ ꓣꓳ ꓟꓽ ꓔꓬ꓿ ꓬꓰ-ꓢꓴ ꓡꓰ ꓣꓳ ꓔꓯ ꓫꓬꓻ ꓡꓰ ꓝꓲꓳ꓿ ꓙꓲ ꓫꓬ ꓢꓴ ꓒꓬꓱꓼ ꓡ ꓝꓲ ꓟ ꓑꓶꓸ ꓓꓴ ꓣꓳ ꓠꓬ ꓦꓶꓻ ꓠꓲꓹ ꓗꓪ ꓐꓰ ꓡꓲ ꓙꓰꓳ꓿ ꓦꓶꓻ ꓠꓲꓹ ꓗꓪ ꓐꓰ ꓡꓲ ꓙꓰ ꓕꓯ ꓐꓯ ꓟꓴ ꓘꓶꓽ ꓟꓽ ꓘꓶꓽ꓿ ꓟꓽ ꓘꓶꓽꓳ꓿ ꓬꓰ-ꓢꓴ ꓔꓯ ꓘꓶꓽ ꓗꓷꓳ꓿ ꓬꓰ-ꓢꓴ ꓣꓳ ꓐꓱ ꓶ ꓝꓴꓲ ꓪꓽ ꓒꓵꓽ ꓟꓯꓻ ꓗꓷꓳ꓿ ꓖꓳ ꓡꓱ ꓠꓬꓲ ꓠꓬꓲꓸ ꓠꓬꓲ ꓣꓳ ꓠꓬ ꓬꓰ-ꓢꓴ ꓠꓯꓸꓼ ꓗꓪ ꓔꓬ ꓐꓷˍ ꓠꓬ ꓬꓲ ꓔꓯ ꓙꓲˍ ꓟ ꓑꓶꓸ ꓓꓴ ꓬꓲ ꓫꓵꓽ ꓡꓰ ꓣꓳ ꓔꓯ ꓞꓲꓽ ꓫꓬꓻ ꓡꓰ ꓝꓲˍ ꓟ ꓑꓶꓸ ꓓꓴ ꓣꓳ ꓠꓬ ꓪꓴ-ꓢ ꓦꓶꓻ ꓠꓲꓹ ꓗꓪ ꓐꓰ ꓡꓲ ꓙꓰ ꓟꓶ ꓡꓰꓳ꓿ ꓪꓴ-ꓢ ꓡꓰ ꓣꓳ ꓔꓯ ꓐꓯ ꓟꓴ ꓟꓽ ꓘꓶꓽ ꓡꓳ ꓠꓴ ꓥ꓿ 2 ꓘꓳ-ꓡꓲ-ꓕꓴ 5 ꓕꓱ 21 ꓶꓻ ꓡ ꓥ꓿ ꓣꓳ ꓔꓯ ꓙꓲ-ꓢꓴ ꓠꓯꓸꓼ ꓗꓪ ꓪꓴ-ꓢ ꓬꓲ ꓙꓰ ꓫꓵꓽˍ ꓟ ꓒꓬꓱꓼ ꓡ ꓝꓲ ꓠꓹ ꓟ ꓪꓴ-ꓢ ꓡꓰ ꓝꓴꓲ ꓟꓽ ꓙꓳ ꓢꓴ ꓬꓰ-ꓢꓴ ꓔꓯ ꓣꓳ ꓐꓱ ꓶ ꓝꓴꓲ ꓒꓬꓱꓼ ꓡ ꓝꓲꓳ꓿ ꓪꓴ-ꓢ ꓠꓯꓸꓼ ꓗꓪ ꓙꓲ ꓫꓬꓻ ꓟ ꓒꓬꓱꓼ ꓡ ꓟ ꓫꓵ ꓑꓶꓸ ꓓꓴ ꓥ꓿ ꓙꓲ-ꓢꓴ ꓡꓰ ꓮꓸ ꓫꓵ ꓟꓯꓻ ꓗꓷ ꓐꓯˍ꓾ ꓙꓲ-ꓢꓴ ꓔꓯ ꓣꓳ ꓐꓱ ꓶ ꓝꓴꓲ ꓒꓬꓱꓼ ꓡ ꓝꓲ ꓐꓯ ꓕꓯ ꓙꓲ-ꓢꓴ ꓡꓰ ꓣꓳ ꓝꓴꓲ ꓟꓯꓻ ꓙ ꓗꓷ ꓐꓯ ꓫꓵꓽ ꓥꓳ ꓥ꓿ ꓣꓳ ꓝꓴꓲ ꓟ ꓬꓲ ꓡꓰ ꓟꓯꓻ ꓗꓷ ꓫꓵꓽ꓿ ꓣꓳ ꓝꓴꓲ ꓠꓬ ꓬꓲ ꓡꓰ ꓬꓲ ꓝꓴꓲ ꓒꓬꓱꓼ ꓡ ꓫꓵꓽ꓿ ꓮ ꓕꓯ ꓣꓳ ꓫꓵꓻ ꓠ ꓗꓹ ꓟ ꓗꓪ ꓬꓲ ꓫꓵꓻ ꓗꓷ ꓫꓵꓽ꓿ ꓣꓳ ꓔꓯ ꓐꓯ ꓟꓴ ꓘꓶꓽ ꓠ ꓗꓹ ꓟ ꓬꓲ ꓛꓲ ꓠꓬ ꓬꓲ ꓔꓯ ꓐꓯ ꓟꓴ ꓘꓶꓽ ꓗꓷ ꓫꓵꓽ꓿ ꓖꓳ ꓡꓱ ꓠꓬ ꓙꓲ-ꓢꓴ ꓠꓬ ꓣꓳ ꓐꓱ ꓶ ꓝꓴꓲ ꓟꓯꓻ ꓙ ꓗꓷ ꓟ ꓑꓶꓸ ꓓꓴ ꓪꓴ-ꓢ ꓬꓲ ꓙꓲ ꓫꓬꓻ ꓟ ꓣꓳ ꓠꓬ ꓟꓶ ꓡꓰꓳ꓿ ꓖꓳ ꓡꓱ ꓪꓴ-ꓢ ꓠꓯꓸꓼ ꓗꓪ ꓙꓲ ꓫꓬꓻ ꓢꓴ ꓒꓬꓱꓼ ꓡꓳ ꓕꓱ ꓡꓱ ꓐꓯ ꓫꓵꓽ ꓥꓳ ꓥ꓿ ꓣꓳ ꓬꓰˍ ꓟ ꓗꓪ ꓐꓰ ꓥ ꓕꓱ ꓟ ꓟꓽ ꓥ꓾ ꓙꓲˍ ꓟ ꓗꓪ ꓐꓰ ꓥ ꓥ꓿ ꓬꓰ-ꓢꓴ ꓔꓯ ꓙꓲˍ ꓟ ꓑꓶꓸ ꓓꓴ ꓪꓴ-ꓢ ꓡꓰ ꓬꓰ ꓔ ꓟ ꓥ꓿ ꓬꓲ ꓒꓵꓽ ꓐꓶ ꓠ ꓗꓹ ꓐꓶ ꓟꓽ ꓛꓵˍ ꓥ꓿ ꓐꓶˍ ꓥꓳ ꓐꓯ ꓠꓬ ꓐꓶ ꓟꓽ ꓘꓴ꓿ ꓐꓶ ꓖꓴ ꓟꓽ ꓓ꓿ ꓬꓰ-ꓢꓴ ꓡꓰ ꓐꓯ ꓕꓯ ꓕꓲ ꓟꓲ ꓠꓯ ꓡꓱꓸ ꓟꓶ ꓡꓰˍ ꓟꓲ ꓚꓲ ꓛꓬ ꓢꓯꓼ ꓟꓬ ꓒꓲꓼ ꓬꓰ ꓠꓬ ꓮꓸ ꓫꓵ ꓙꓰ ꓖꓴ ꓟꓽ ꓙꓳ꓿ ꓖꓳ ꓡꓱ ꓕꓲ ꓟꓲ ꓠꓯ ꓡꓱꓸ ꓕꓯꓽ ꓢꓲ ꓒꓵꓽˍ ꓟ ꓠꓬ ꓮꓸ ꓫꓵ ꓥ꓿ ꓢꓯꓼ ꓟꓬ ꓕꓱ ꓟ ꓥ ꓫꓵ꓿ ꓮ ꓕꓯ ꓢꓯꓼ ꓟꓬ ꓕꓱ ꓟ ꓕꓲ ꓟꓲ ꓠꓯ ꓡꓱꓸ ꓒꓵꓽˍ ꓟ ꓢꓯꓼ ꓟꓬ ꓕꓱ ꓟ ꓠꓬ ꓪꓴꓻ ꓟꓽ ꓐ ꓡ꓿ ꓕꓲ ꓟꓲ ꓠꓯ ꓡꓱꓸ ꓡꓰ ꓪꓴꓻˍ ꓟꓲ ꓢꓯꓼ ꓟꓬ ꓕꓲ ꓟ ꓪꓴꓻ ꓟꓽ ꓐ ꓡ꓿ ꓕꓱ ꓟ ꓑꓶꓸ ꓓꓴ ꓪꓴ-ꓢ ꓡꓰ ꓣꓳ ꓔꓯ ꓖꓶ ꓡ ꓫꓵꓽ ꓥ ꓥ꓿ ꓙꓲ ꓫꓬ ꓟ ꓣꓳ ꓔꓯ ꓙꓲ ꓫꓬ ꓟ ꓒꓬꓱꓼ ꓡ ꓝꓲˍ ꓫꓵꓽ ꓥ꓿ ꓙꓲ ꓫꓬ ꓟ ꓒꓬꓱꓼ ꓡ ꓢꓴ ꓠꓯꓸꓼ ꓗꓪ ꓢꓯꓼ ꓟꓬ ꓙꓳˍ ꓕꓱ ꓟ ꓠꓬ ꓬꓲ ꓒꓵꓽ ꓟꓽ ꓧꓪ ꓧꓪ ꓖꓶ ꓡ ꓫꓵꓽ ꓥ ꓥ꓿ ꓖꓳ ꓡꓱ ꓠꓬꓲ ꓬꓲ ꓒꓵꓽ ꓟꓽ ꓒꓵꓽ ꓕꓽ ꓐꓯ ꓥ꓿ ꓬꓰ-ꓢꓴ ꓬꓲ ꓫꓵꓽ ꓒꓵꓽ ꓟꓽ ꓒꓵꓽ꓾ ꓮꓽ ꓘꓶꓸ ꓒꓵꓽ ꓥ ꓥ꓿ ꓮꓽ ꓘꓶꓸ ꓒꓵꓽˍ ꓟ ꓡꓰ ꓣꓳ ꓔꓯ ꓪꓴꓻ ꓔ ꓫꓵꓽ ꓥ꓾ ꓣꓳ ꓔꓯ ꓞꓲꓽ ꓔ ꓫꓵꓽ ꓥ ꓥ꓿ 1 ꓑꓲ-ꓕꓱ 1 ꓕꓱ 18 ꓗꓪ ꓐꓰ 20 ꓗꓪ ꓡꓰ ꓐꓯˍ꓿ ꓮ ꓡꓲ ꓐꓯ ꓠꓬ ꓠꓴ ꓪꓽ ꓘꓴꓽ ꓘꓹ ꓗꓪ ꓐꓰ ꓝꓸ ꓩꓴ ꓡ ꓟ ꓙꓲ ꓖꓴ ꓟꓽ ꓙꓳˍ ꓟ ꓞꓳ ꓙꓳ ꓚꓱꓹ ꓮꓽ ꓙꓵ ꓗꓪ ꓐꓰ ꓠꓴ ꓪꓽ ꓔꓯ ꓫꓱꓹ ꓣꓳ ꓔꓴ ꓡ ꓟ ꓒꓵꓽ ꓠꓬ ꓓꓰꓺ ꓡꓰ ꓓꓻˍ ꓟ ꓒꓴˍ ꓐꓰ ꓫꓵꓻ ꓟꓽ ꓥ꓿ ꓢꓲꓽˍ ꓟ ꓙꓲ-ꓢꓴ ꓬꓲ ꓫꓵꓽ ꓥ ꓡꓳ꓿ ꓬꓲ ꓠꓬ ꓚꓬ ꓖꓴ ꓟꓽ ꓙꓳˍ ꓟ ꓪꓴꓸ ꓐꓽ ꓟꓽ ꓙꓳˍ ꓟ ꓮ ꓣꓳ ꓤ ꓡꓰ ꓐꓰ ꓗꓹ ꓡꓳ꓿ ꓟꓵꓽ ꓟꓽ ꓢꓷꓸ ꓟꓲ ꓟꓽ ꓢꓷꓸ ꓕꓯˍ ꓡꓰ ꓪꓴ-ꓢ ꓡꓰ ꓬꓲ ꓔꓯ ꓢꓲ ꓚꓰꓸ ꓔ ꓟ ꓥ ꓢꓲ ꓪꓴꓸ ꓬꓰˍ ꓟ ꓜꓶꓻ ꓗꓪ ꓠꓴ ꓪꓽ ꓙꓲ ꓖꓴ ꓐꓱ ꓟꓳꓸ ꓖꓶ ꓡ ꓠꓹ ꓟ ꓥ ꓡꓳ꓿ ꓮ ꓕꓲ ꓟ ꓠꓬ ꓣꓳ ꓔꓯ ꓫꓱꓹ ꓣꓳ ꓒꓵꓽ꓾ ꓬꓰ-ꓢꓴ ꓡꓰ ꓣꓳ ꓔꓯ ꓫꓱꓹ ꓣꓳ ꓒꓵꓽ ꓖꓶ ꓗꓷ ꓟ ꓠꓬ ꓒꓴ ꓟꓽ ꓥ ꓙꓳ꓾ ꓫꓵꓻ ꓟꓽ ꓥ ꓙꓳ꓿ ꓮꓸ ꓫꓵ ꓥ꓾ ꓙꓲ-ꓢꓴ ꓬꓲ ꓫꓵꓽ ꓥ꓾ ꓬꓲ ꓫꓵꓽ ꓡꓰ ꓣꓳ ꓔꓯ ꓫꓴꓹ ꓔ ꓥ꓿ ꓖꓳ ꓡꓱ ꓠꓬ ꓬꓲ ꓫꓵꓽ ꓡꓰ ꓫꓴꓹ ꓔ ꓟ ꓡ ꓞꓳ ꓠꓬ ꓙꓲ ꓫꓬ ꓢꓴ ꓒꓬꓱꓼ ꓡꓳ꓿ ꓙꓲ ꓫꓬ ꓟ ꓒꓬꓱꓼ ꓡ ꓟ ꓠꓬ ꓒꓴ ꓗꓪ ꓐꓰ ꓟꓽ ꓥ꓾ ꓫꓵꓻ ꓗꓪ ꓐꓰ ꓟꓽ ꓥ꓾ ꓛꓲ ꓡꓰ ꓓꓻ ꓫꓬ ꓟꓲ ꓟꓽ ꓥ꓿ ꓙꓲ-ꓢꓴ ꓬꓲ ꓫꓵꓽ ꓢꓯꓸ ꓔꓬ ꓟ ꓙꓲ-ꓢꓴ ꓬꓲ ꓫꓵꓽ ꓥ ꓟ ꓑꓶꓸ ꓓꓴ ꓢ ꓖꓶ ꓠꓬ ꓙꓲ-ꓢꓴ ꓠꓬ ꓣꓳ ꓔꓯ ꓟꓳꓸ ꓖꓶ ꓡ ꓥꓳ ꓙꓳ꓿ ꓖꓳ ꓡꓱ ꓠꓬ ꓣꓳ ꓬꓲ ꓔꓯ ꓝꓱꓺ ꓡꓯꓹ ꓟꓽ ꓝꓱꓺ ꓡꓯ꓾ ꓝꓱꓺ ꓡꓯꓹ ꓥꓳ꓿ ꓬꓲ ꓣꓳ ꓔꓯ ꓟꓳꓸ ꓖꓶ ꓡ ꓕꓯ ꓣꓳ ꓠꓬ ꓬꓲ ꓔꓯ ꓝꓱꓺ ꓡꓯꓹ ꓥꓳ꓿ ꓮ ꓡꓲ ꓐꓯ ꓠꓬ ꓬꓲ ꓡꓰ ꓣꓳ ꓔꓯ ꓫꓴꓹ ꓣꓴ ꓔ ꓥ ꓥ꓿ ꓕꓲ ꓠꓬ ꓝꓱꓺ ꓡꓰꓳ ꓐꓯ ꓗꓷ ꓥ꓾ ꓠꓬꓲꓽ ꓠꓬ ꓙꓲ ꓫꓬꓹ ꓡꓳ꓿ ꓙꓲ ꓫꓬꓹ ꓟ ꓒꓬꓱꓼ ꓡꓳ꓿ ꓢ ꓠꓬ ꓮꓸ ꓫꓵ ꓥ꓾ ꓗꓳꓹ ꓡꓰ ꓟꓶ ꓢꓴ ꓮꓸ ꓫꓵ ꓟꓶ ꓢ ꓗꓪ ꓠꓬ ꓫꓬꓹ ꓦꓵ ꓟꓶ ꓡꓰꓳ꓿ ꓫꓬꓹ ꓦꓵ ꓐꓯˍ ꓟ ꓢꓷꓸ ꓬꓲ ꓫꓵꓼ ꓑꓶꓸ ꓡꓰˍ ꓟ ꓔꓯ ꓐꓯˍ ꓥ꓿ ꓫꓬꓹ ꓦꓵ ꓟꓶ ꓡꓰꓳ ꓐꓯˍ ꓕꓯ ꓬꓲ ꓫꓵꓼ ꓑꓶꓸ ꓡꓰˍ ꓟ꓾ ꓬꓲ ꓫꓵꓼ ꓑꓶꓸ ꓡꓰꓳ ꓕꓱ ꓡꓱ ꓐꓯ ꓫꓵꓽ ꓥ ꓥ꓿ ꓬꓲ ꓫꓵꓼ ꓟꓽ ꓑꓶꓸ ꓡꓰ ꓐ ꓠꓬ ꓫꓬꓹ ꓦꓵ ꓟꓶ ꓡꓰꓳ ꓫꓵꓽ ꓟꓽ ꓥ꓿ ꓧꓶꓸ ꓕꓯ ꓬꓲ ꓡꓵ ꓡ ꓞꓳ ꓡꓵ ꓗꓪ ꓢꓯꓸ ꓔꓬ ꓐꓷˍ ꓠꓬ ꓫꓬꓹ ꓦꓵ ꓟꓶ ꓡꓰꓳ ꓫꓵꓽ ꓟꓽ ꓥ꓿ ꓡꓱ ꓫꓬꓹ ꓦꓵ ꓟꓶ ꓡꓰꓳ ꓐꓯˍ ꓕꓯ ꓠꓬ ꓡ ꓞꓳ ꓫꓵꓼ ꓔꓯ ꓐꓯ ꓔꓬ ꓥ꓿ ꓬꓲ ꓫꓵꓼ ꓒꓬꓱꓼ ꓡ ꓫꓵꓽ꓾ ꓡ ꓞꓳ ꓕꓱ ꓟ ꓬꓲ ꓫꓵꓼ ꓕꓲ ꓫꓵꓼ ꓒꓬꓱꓼ ꓡ ꓫꓵꓽ꓿ ꓞꓳ ꓙꓳˍ ꓟ ꓓꓵꓽ ꓙꓽˍ ꓟ ꓫꓸ ꓕꓱˍ ꓟ ꓗꓪ ꓬꓲ ꓫꓵꓼ ꓑꓶꓸ ꓡꓰˍ ꓫꓵꓽ꓿ ꓡ ꓞꓳ ꓫꓵꓼ ꓐꓯˍ ꓟ ꓠꓬ ꓞꓳ ꓙꓳˍ ꓟ ꓬꓲ ꓫꓵꓼ ꓥ꓿ ꓞꓳ ꓙꓳˍ ꓟ ꓫꓸ ꓕꓱˍ ꓟ ꓑꓶꓸ ꓡꓰˍ ꓟ ꓔꓯ ꓐꓯˍ ꓥ꓿ ꓡ ꓞꓳ ꓫꓵꓼ ꓟꓽ ꓒꓬꓱꓼ ꓡ ꓕꓯ ꓠꓬ ꓟꓽ ꓫꓬ ꓥꓳꓽ ꓫꓸ ꓕꓱ ꓐꓯ ꓔꓳꓹ ꓡꓯꓽ ꓘꓳ꓾ ꓦꓶ ꓥꓳꓽ ꓫꓸ ꓕꓱ ꓡꓯꓽ ꓘꓳ꓿ ꓖꓳ ꓡꓱ ꓟꓲ ꓡ ꓞꓳ ꓫꓵꓼ ꓒꓬꓱꓼ ꓡ ꓠꓬ ꓠꓵ ꓠꓲꓹ ꓥꓳꓽ ꓫꓸ ꓕꓱ꓾ ꓔꓱꓹ ꓥꓳꓽ ꓫꓸ ꓕꓱ꓾ ꓗꓶꓸ ꓥꓳꓽ ꓟꓽ ꓫꓸ ꓕꓱ꓿ ꓡ ꓞꓳ ꓫꓵꓼ ꓒꓬꓱꓼ ꓡ ꓠꓬ ꓢꓲꓽ ꓢꓲꓽ ꓫꓬ ꓫꓬ ꓞꓳ ꓙꓳ꓾ ꓪꓴ-ꓢ ꓠꓲꓹ ꓒꓴˍ ꓟ ꓚꓱꓹ ꓗꓪ ꓢꓯꓸ ꓔꓬ꓿ ꓣꓳ ꓕꓱ ꓡꓱ ꓬꓰˍ ꓐ ꓠꓬ ꓬꓲ ꓫꓵꓼ ꓕꓲ ꓪꓽ ꓒꓬꓱꓼ ꓡ ꓫꓵꓽ꓿ ꓬꓲ ꓫꓵꓼ ꓕꓲ ꓣꓳ ꓒꓬꓱꓼ ꓡ ꓫꓵꓽ꓿ ꓬꓲ ꓡꓵ ꓟ ꓠꓬ ꓗꓳꓸ ꓙꓰ ꓫꓵꓽ꓿ ꓬꓲ ꓫꓵꓼ ꓟ ꓠꓯꓸꓼ ꓗꓪ ꓞꓳ ꓙꓳ ꓢꓯꓸ ꓔꓬ ꓫꓵꓽ꓿ ꓕꓱ ꓟ ꓔꓯ ꓠꓬ ꓡ ꓞꓳ ꓫꓵꓼ ꓕꓱ ꓡꓱ ꓐꓯˍ ꓥ ꓥ꓿ ꓖꓳ ꓡꓱ ꓠꓬ ꓬꓲ ꓫꓵꓼ ꓑꓶꓸ ꓡꓰ ꓠꓹ ꓟ ꓚꓰꓼ ꓔ ꓟ ꓔꓯ ꓐꓯˍ ꓥ ꓥ꓿ ꓫꓬꓹ ꓦꓵ ꓟꓶ ꓡꓰꓳ ꓐꓯˍ ꓕꓯ ꓬꓲ ꓫꓵꓼ ꓚꓰꓼ ꓔ ꓟ꓿ ꓮ ꓕꓯ ꓬꓲ ꓫꓵꓼ ꓚꓰꓼ ꓔ ꓟ ꓕꓱ ꓟ ꓠꓬ ꓮꓽ ꓟ ꓔꓯ ꓫꓱꓸ ꓡꓰꓳ ꓐꓯˍ꓿ ꓙꓲ-ꓢꓴ ꓔꓯ ꓫꓱꓸ ꓡ ꓥ ꓥ꓿ ꓙꓲ-ꓢꓴ ꓒꓬꓱꓽ ꓶꓻ ꓡꓰꓳ ꓐꓯ ꓡꓰ ꓥ꓿ ꓙꓲ-ꓢꓴ ꓬꓲ ꓒꓬꓱꓽ ꓶꓻ ꓡꓰꓳ꓿ ꓟꓲ ꓠꓯ ꓬꓲ ꓒꓬꓱꓽ ꓟꓽ ꓶꓻ ꓡꓰ꓿ ꓖꓳ ꓟ ꓠꓬ ꓬꓲ ꓫꓵꓼ ꓑꓶꓸ ꓡꓰ ꓢꓴ ꓕꓲ ꓪꓽ ꓥꓳ ꓥ꓿ ꓖꓳ ꓡꓱ ꓠꓬꓲ ꓙꓲ-ꓢꓴ ꓠꓯꓸꓼ ꓗꓪ ꓔꓬ ꓢꓴ ꓠꓬ ꓡ ꓞꓳ ꓡꓱ ꓟꓽ ꓥ꓾ ꓡ ꓞꓳ ꓫꓵꓼ ꓥ ꓥ꓿ ꓕꓲ-ꓔꓳ 3 ꓕꓱ 5 ꓝꓲꓸ ꓗꓪ ꓡꓰ ꓐꓯ ꓔ꓿ 5 ꓝꓲꓸ꓾ ꓣꓳ ꓚꓲ ꓛꓬ ꓬꓰ ꓗꓷ ꓟ ꓙꓲ ꓫꓬ ꓟ ꓟꓬꓱꓽ ꓗꓪ ꓐꓰ ꓟꓽ ꓥ ꓥ꓿ ꓬꓲ ꓫꓱꓸ ꓤ ꓠꓲꓹ ꓡꓯꓸ ꓛꓴ ꓢꓲ ꓢꓲꓽˍ ꓟ ꓡꓯꓼˍ ꓟ ꓐꓰ ꓢꓲꓽ ꓫꓬ ꓟ ꓦ ꓡꓰ ꓫꓬꓹ ꓟꓬꓱꓺˍ ꓟ ꓗꓪ ꓐꓰ ꓣꓳ ꓔꓯ ꓢꓯꓼ ꓟꓬ ꓝꓸ ꓖꓶ ꓡꓳ꓿ ꓗꓪ ꓠꓬ ꓞꓲꓽˍ ꓟ ꓡꓯꓼˍ ꓟ ꓥ꓿ ꓞꓲꓽˍ ꓟ ꓡꓯꓼˍ ꓟ ꓐꓯ ꓕꓯ ꓐꓴ ꓞꓲꓼ ꓞꓲ ꓗꓳꓸ ꓓꓵ ꓞꓲꓽ ꓥ꓿ ꓞꓲꓽˍ ꓟ ꓡꓯꓼˍ ꓟ ꓝꓮꓲ ꓠꓬ ꓫꓵꓽ ꓐꓯˍ꓾ ꓢꓲꓽ ꓫꓬ ꓟ ꓦ ꓡꓰ ꓫꓬꓹ ꓦꓵꓻˍ ꓟ꓿ ꓮ ꓕꓯ ꓟ ꓔꓯ ꓐꓯˍ ꓥ꓿ ꓞꓲꓽˍ ꓟ ꓡꓯꓼˍ ꓟ ꓢꓲꓽ ꓫꓬ ꓟ ꓦ ꓡꓰ ꓫꓬꓹ ꓦꓵꓻˍ ꓟ꓿ ꓬꓲ ꓫꓵꓼ ꓑꓶꓸ ꓡꓰ ꓐꓯ ꓕꓯ ꓕꓱ ꓡꓱ ꓫꓵꓽ ꓔꓯ ꓐꓯ ꓔꓬ ꓥ ꓥ꓿ ꓮ ꓠꓱ ꓟ ꓦꓬꓼ ꓠꓬꓲ ꓗꓪ ꓐꓯ ꓕꓯ ꓔꓲ ꓒ ꓐꓴ ꓪꓴ-ꓢ ꓔꓯ ꓣꓱꓽ ꓙ ꓠꓹ ꓟ ꓢꓲꓽ ꓫꓬ ꓦꓲ ꓗꓪ ꓪꓴ-ꓢ ꓔꓯ ꓣꓱꓽ ꓙ ꓠꓹ ꓟ ꓙꓰˍ ꓕꓯ ꓞꓲꓽ ꓠ ꓗꓹ ꓟꓽ ꓗꓹ꓿ ꓞꓲꓽ ꓠ ꓗꓹ ꓥ꓿ ꓡꓯꓼ ꓒꓯꓹ ꓚꓲ ꓒꓯꓹ ꓞꓲꓽ ꓠ ꓗꓹ꓾ ꓢꓲꓽ ꓫꓬ ꓡꓰ ꓝꓲ ꓠ ꓗꓹ꓿ ꓞꓲꓽ ꓡꓴ ꓗꓪ ꓬꓲꓻ ꓙꓬ ꓗꓷ ꓔ ꓟ ꓣꓱꓽ ꓢꓲ ꓞꓲꓽ ꓞꓲꓽ ꓖꓴ ꓕꓯ ꓢꓲ ꓠꓬꓲ ꓪꓴ-ꓢ ꓔꓯ ꓣꓱꓽ ꓙ ꓠꓹ ꓟ ꓢꓲꓽ ꓫꓬ ꓖꓴ ꓗꓪ ꓓꓵꓽ ꓙꓰˍ ꓥ꓿ ꓠꓬꓲꓸ ꓠꓬꓲ ꓣꓳ ꓥ ꓟꓲ ꓪꓴ-ꓢ ꓐꓰ ꓝꓴꓲ ꓡꓰˍ ꓕꓯ ꓪꓴ-ꓢ ꓗꓪ ꓐꓰ ꓫꓬꓹ ꓦꓵ ꓟꓶ ꓡꓰ ꓕꓯ ꓣꓳ ꓠꓯꓸꓼ ꓗꓪ ꓙꓳˍ ꓟ ꓟꓽ ꓙꓲ ꓟꓽ ꓫꓬ ꓟ ꓟꓽ ꓜꓳꓽ ꓟ ꓝꓴꓲ ꓪꓴ-ꓢ ꓦꓶꓽˍ ꓟ ꓕꓱ ꓡꓱ ꓫꓵꓽ ꓔꓯ ꓞꓲꓽ ꓩꓴ ꓠ ꓗꓹ ꓫꓵꓽ꓾ ꓡꓱꓸ ꓩꓴ ꓠ ꓗꓹ ꓫꓵꓽ꓿ ꓞꓲꓽ ꓩꓴ ꓡꓱꓸ ꓩꓴ ꓗꓷ ꓕꓯ ꓢꓲꓽ ꓫꓬ ꓟ ꓦ ꓣꓳ ꓠꓯꓸꓼ ꓗꓪ ꓔꓬ ꓡ ꓢꓲ ꓣꓳ ꓔꓯ ꓠꓬ ꓬꓲ ꓫꓵꓼ ꓒꓬꓱꓼ ꓡ ꓝꓲˍ ꓫꓵꓽ꓿ ꓓꓵꓽ ꓙꓽ ꓚꓱꓹˍ ꓟꓲ ꓬꓲ ꓫꓵꓼ꓾ ꓞꓳ ꓙꓳ ꓚꓱꓹˍ ꓟꓲ ꓬꓲ ꓫꓵꓼ꓾ ꓫꓸ ꓕꓱ ꓚꓱꓹˍ ꓟꓲ ꓬꓲ ꓫꓵꓼ꓾ ꓬꓲ ꓫꓵꓼ ꓕꓲ ꓫꓵꓽ ꓑꓶꓸ ꓡꓰ ꓝꓲˍ ꓥꓳ꓿ ꓕꓱ ꓡꓱ ꓑꓶꓸ ꓡꓰ ꓟ ꓡ ꓞꓳ ꓐꓯ ꓠꓬ ꓡ ꓞꓳ ꓫꓵꓼ ꓚꓰꓼ ꓢꓴ ꓪꓴ-ꓢ ꓔꓯ ꓫꓱꓸ ꓡꓰˍ ꓟ ꓫꓱꓸ ꓡꓰ ꓢꓴ ꓕꓱ ꓡꓱ ꓥꓳ ꓐꓯ ꓠꓬ ꓫꓬꓹ ꓦꓵ ꓟꓶ ꓡꓰ ꓢꓴ꓿ ꓖꓳ ꓡꓱ ꓠꓬꓲ ꓬꓰ-ꓢꓴ ꓠꓯꓸꓼ ꓗꓪ ꓔꓬ ꓢꓴ ꓠꓬ ꓬꓲ ꓫꓵꓼ ꓑꓶꓸ ꓡꓰ ꓠ ꓗꓹ꓾ ꓬꓲ ꓡꓱ ꓟ ꓔꓯ ꓡꓳ ꓗꓷ ꓠ ꓗꓹ ꓥ ꓥ꓿ ꓗꓳ-ꓡꓳ-ꓫꓲ 3 ꓕꓱ 10 ꓝꓲꓸ ꓵ ꓡꓯ ꓥ꓿ ꓡ ꓞꓳ ꓫꓵꓽ ꓠꓬ ꓬꓲ ꓔꓯ ꓚꓰꓼ ꓢꓴ ꓒꓬꓱꓽ ꓶꓻ ꓡꓰ ꓢꓲ ꓮꓸ ꓫꓵ ꓒꓬꓱꓽ ꓶꓻ ꓡꓰ ꓐꓯˍ꓾ ꓚꓰꓼ ꓢꓴ ꓒꓬꓱꓽ ꓶꓻ ꓡꓰ ꓟꓽ ꓐꓯ꓿ ꓚꓰꓼ ꓢꓴ ꓒꓬꓱꓽ ꓶꓻ ꓡꓰꓳ꓿ ꓮ ꓕꓽ ꓝꓮꓲ ꓠꓬ ꓮꓸ ꓫꓵ ꓐꓯ ꓬꓲ ꓔꓯ ꓢꓷꓸˍ ꓟ ꓗꓪ ꓬꓲ ꓫꓵꓽ ꓑꓶꓸ ꓡꓰˍ ꓡꓳ ꓟꓽ ꓐꓯ꓿ ꓑꓶꓸ ꓡꓰ ꓔꓬ ꓟ ꓥꓳ ꓐꓯ ꓔꓯ ꓕꓲ ꓧꓪꓸ ꓡꓰ ꓑꓶꓸ ꓡꓰ ꓖꓴ ꓟꓽ ꓓ ꓥ꓿ ꓡꓯꓼ ꓫꓵ ꓕꓲ ꓫꓵꓽ ꓑꓶꓸ ꓡꓰ꓾ ꓡꓯꓼ ꓫꓵ ꓕꓲ ꓫꓵꓽ ꓑꓶꓸ ꓡꓰ꓾ ꓣꓳ ꓢꓯꓸ ꓔꓬ ꓔ ꓑꓳꓸ ꓕꓱ ꓡꓱ ꓑꓶꓸ ꓡꓰ ꓠ ꓗꓹ ꓫꓵꓽ꓿ ꓣꓳ ꓗꓴ ꓓꓵꓽ ꓔꓲꓹ ꓗꓷ ꓬꓰ-ꓢꓴ ꓔꓯ ꓙꓰ ꓗꓷ ꓕꓲ ꓠꓬꓲ ꓗꓪ ꓙꓲꓽ ꓑꓶꓸ ꓖꓴ ꓡꓰ ꓐꓯˍ ꓟ ꓠꓬ ꓟꓽ ꓥ ꓫꓵꓽ꓿ ꓕꓲ ꓫꓵꓽ ꓗꓸ ꓠꓯꓸ ꓕꓲ ꓫꓵꓽ ꓟꓽ ꓙꓲˍ ꓟ ꓔꓯ ꓡꓳ ꓩꓴ ꓗꓷ꓾ ꓙꓲˍ ꓟ ꓔꓯ ꓣꓳ ꓢꓳ ꓣꓴ ꓫꓬꓹ ꓦꓵ꓾ ꓪꓴ-ꓢ ꓐꓯ ꓘꓶ ꓡꓯꓼ ꓫꓵ ꓢꓳ꓾ ꓪꓴ-ꓢ ꓠꓲꓹ ꓡꓶꓽ ꓡꓯꓼ ꓫꓵ ꓛꓳ꓾ ꓦ ꓗꓪ ꓕꓲ ꓚ ꓗꓸ ꓠꓯꓸ ꓕꓲ ꓚ ꓪꓴꓽ ꓡ ꓝꓲ꓿ ꓙꓲ-ꓢꓴ ꓔꓯ ꓫꓱꓸˍ ꓟ ꓗꓪ ꓡꓯꓼ ꓫꓵ ꓡꓯꓼ ꓫꓵ ꓬꓲ ꓫꓵꓽ ꓑꓶꓸ ꓡꓰ ꓝꓲ꓿ ꓖꓳ ꓡꓱ ꓕꓯ ꓬꓰ-ꓢꓴ ꓔꓯ ꓟꓳꓻ ꓡꓰ ꓕꓲ ꓠꓬꓲ ꓠꓬ ꓣꓳ ꓠꓬ ꓬꓲˍ ꓡꓰ ꓐꓰ ꓐꓲ ꓡꓱꓼ ꓡꓱ ꓑꓶꓸ ꓡꓰˍ ꓥꓳ ꓥ꓿ ꓖꓳ ꓡꓱ ꓠꓬꓲ ꓗꓳ-ꓡꓳ-ꓫꓲ ꓗꓪ ꓐꓯˍ ꓟ ꓠꓬ ꓚꓰꓼ ꓢꓴ ꓒꓬꓱꓽ ꓑꓶꓸ ꓡꓰꓳ꓾ ꓶꓻ ꓡꓰꓳ꓿ ꓚꓰꓼ ꓢꓴ ꓐꓯˍ ꓕꓯ ꓪꓴ-ꓢ ꓒꓬꓱꓽ ꓶꓻ ꓡꓰꓳ꓾ ꓬꓰ-ꓢꓴ ꓒꓬꓱꓽ ꓶꓻ ꓡꓰꓳ꓿ ꓖꓳ ꓡꓱ ꓠꓬꓲ ꓬꓰ-ꓢꓴ ꓔꓯ ꓢꓷꓸˍ ꓟ ꓗꓪ ꓠꓬ ꓡꓯꓼ ꓫꓵ ꓡꓯꓼ ꓫꓵ ꓪꓴꓽ ꓡ ꓢꓲ ꓠꓬꓲ ꓬꓲ ꓫꓵꓼ ꓬꓲ ꓫꓵꓼ ꓕꓱ ꓡꓱ ꓑꓶꓸ ꓡꓰ ꓔꓬ ꓥ꓿ ꓕꓱ ꓡꓱ ꓐꓯ ꓫꓵꓽ ꓥꓳ ꓥ꓿ ꓮꓽ ꓠꓲꓹ ꓟꓲ ꓕꓱ ꓡꓯꓼ꓾ ꓞꓲ ꓠꓲꓹ ꓧꓶ ꓕꓱ ꓡꓯꓼ꓾ ꓠꓯꓸ ꓦꓬꓼ ꓧꓶ ꓕꓱ ꓡꓯꓼ꓾ ꓝꓲ ꓘꓴ ꓦ ꓡꓱ ꓧꓶ ꓕꓱ ꓡꓯꓼ ꓥꓳ ꓐꓯ ꓠꓬ ꓟꓽ ꓑꓶꓸ ꓡꓰ ꓔꓬ꓾ ꓟꓽ ꓪꓴꓽ ꓡ ꓔꓬ꓿ ꓕꓱ ꓡꓱ ꓫꓵꓽ ꓦ ꓡꓱ ꓢꓴ ꓙꓳ ꓟꓽ ꓙꓳ꓿ ꓮꓽ ꓘꓶꓸ ꓙꓳˍ ꓥꓳ ꓥ꓿ ꓕꓱ ꓟ ꓠꓬ ꓘꓶꓻ ꓡꓶꓽ ꓓꓴ ꓓꓽ ꓟ ꓥ ꓫꓵꓽ꓿ ꓮ ꓕꓯꓽ ꓟꓲ ꓟꓽ ꓑꓶꓸ ꓡꓰ꓾ ꓮ ꓕꓯꓽ ꓟꓲ ꓡꓽ ꓞꓳ ꓡꓱ ꓫꓱꓽ ꓚꓱꓹ ꓕꓱ ꓟ ꓔꓯ ꓡꓳ ꓩꓴ ꓟꓽ ꓓ꓿ ꓕꓱ ꓡꓱ ꓫꓵꓽ ꓙꓳˍ ꓖꓳ ꓟ ꓠꓬ ꓦ ꓗꓪ ꓪꓴꓽ ꓡ ꓔꓬ ꓟ ꓡꓽ ꓞꓳ ꓟꓽ ꓥ꓿ ꓪꓴ-ꓢ ꓡꓰ ꓣꓳ ꓔꓯ ꓠꓬ ꓬꓲ ꓫꓵꓼ ꓬꓲ ꓫꓵꓼ ꓑꓶꓸ ꓡꓰ ꓝꓲ ꓠꓲꓹ ꓫꓵˍ ꓥ ꓥ꓿ ꓬꓳ-ꓦ 3 ꓕꓱ 3 ꓝꓲꓸ ꓐꓰ 5 ꓝꓲꓸ ꓶꓻ ꓡꓯ ꓥ꓿ ꓬꓰ-ꓢꓴ ꓡꓰ ꓬꓲ ꓔꓯ ꓥꓪ ꓕꓱ ꓕꓱ ꓓꓴ ꓔꓯ ꓐꓯ ꓖꓶˍ ꓠꓬꓲ ꓫꓬꓹ ꓦꓵ ꓥꓴ ꓢꓴ ꓟꓽ ꓥ ꓠꓬ ꓮꓽ ꓟ ꓥ ꓟꓲ ꓪꓴ-ꓢ ꓗꓴꓷꓼ ꓔꓯ ꓟꓳꓻ ꓟꓽ ꓓ ꓐꓯ ꓖꓶˍ ꓡꓳ꓿ ꓠꓲ-ꓗꓳ-ꓓꓲ-ꓟꓴ ꓡꓰ ꓬꓲ ꓔꓯ ꓡꓽ ꓞꓳ ꓕꓲ ꓣꓳ ꓟꓳꓼ ꓡꓰ ꓗꓸ ꓠꓯꓸ ꓮ ꓡꓲ ꓐꓰ ꓔꓯ ꓦꓵꓻ ꓡ ꓠꓹ ꓢꓰꓽ꓿ ꓬꓲ ꓟꓹ ꓟ ꓓꓽ ꓘꓶꓻ ꓗꓪ ꓝꓮꓲ ꓕꓲ ꓧꓪꓹ ꓓꓵꓽ ꓡꓰ ꓢꓲ ꓦꓵꓻ ꓐ ꓡ ꓢꓰꓽ ꓡ ꓐꓰ ꓠꓽ ꓠꓬꓲˍ ꓡꓳ꓿ ꓬꓰ-ꓢꓴ ꓡꓰ ꓒꓳꓹ ꓖꓶ ꓢꓲ ꓥꓪ ꓕꓱ ꓕꓱ ꓓꓴ ꓔꓯ ꓐꓯ ꓖꓶˍ ꓠꓬꓲ ꓮꓽ ꓟ ꓥ ꓟꓲ ꓬꓲꓻ ꓙꓬ ꓐꓰ ꓦ ꓡꓰ ꓫꓬꓹ ꓦꓵ ꓔ ꓟ ꓟꓽ ꓥ ꓠꓬ ꓪꓴ-ꓢ ꓗꓴꓷꓼ ꓗꓪ ꓓꓵꓽ ꓡꓰ ꓟꓽ ꓓ꓿ ꓫꓬꓹ ꓦꓵ ꓔ ꓢꓲ ꓟꓽ ꓥ ꓠꓬ 3 ꓝꓲꓸ ꓗꓪ ꓟꓯꓸ ꓠꓬ ꓪꓴ-ꓢ ꓗꓴꓷꓼ ꓔꓯ ꓟꓳꓻ ꓟꓽ ꓓ ꓙꓳ꓿ ꓟꓽ ꓫꓬꓹ ꓦꓵ ꓔ ꓢꓴ ꓠꓬ ꓪꓴ-ꓢ ꓗꓴꓷꓼ ꓟꓳꓻ ꓪ ꓟꓽ ꓓ꓿ ꓟꓲ ꓠꓯ ꓗꓴꓷꓼ ꓔꓯ ꓡꓰ ꓟꓳꓻ ꓪ ꓥꓳ꓿ ꓟꓲ ꓠꓯ ꓗꓴꓷꓼ ꓗꓪ ꓡꓰ ꓔꓬ ꓥꓳ꓿ ꓪꓴ-ꓢ ꓗꓴꓷꓼ ꓔꓯ ꓟꓳꓻ ꓪ ꓟꓽ ꓓ ꓠꓬ ꓔꓬ ꓪ ꓓꓻ ꓐꓯˍ ꓟ ꓠꓬ ꓕꓽ ꓥꓳ ꓡꓳꓸˍ ꓥ꓿ ꓟꓳꓻ ꓡꓰ ꓟꓽ ꓟꓳꓻ ꓕꓽ ꓔꓬ ꓪ ꓟꓽ ꓓꓳ꓿ 5 ꓝꓲꓸ ꓗꓪ ꓐꓯ ꓔ ꓟ ꓠꓬ ꓪꓴ-ꓢ ꓗꓴꓷꓼ ꓗꓪ ꓓꓵꓽ ꓡꓰ ꓟꓽ ꓓ ꓙꓳ ꓥ꓿ ꓟꓽ ꓫꓬꓹ ꓦꓵ ꓔ ꓠꓬ ꓪꓴ-ꓢ ꓗꓴꓷꓼ ꓗꓪ ꓓꓵꓽ ꓡꓰ ꓟꓽ ꓓ꓿ ꓕꓱ ꓟ ꓔꓯ ꓣꓳ ꓡꓳꓸ ꓠꓬꓲ ꓕꓯ ꓠꓬ ꓟꓽ ꓫꓬꓹ ꓦꓵ ꓔ ꓢꓴ ꓠꓬ ꓬꓲ ꓫꓵꓽ ꓟꓽ ꓑꓶꓸ ꓡꓰ ꓢꓴ ꓠꓬ ꓟꓳꓻˍ ꓟꓲ ꓟꓳꓻ ꓪ ꓟꓽ ꓓ꓾ ꓪꓴ-ꓢ ꓗꓴꓷꓼ ꓔꓯ ꓟꓳꓻ ꓪ ꓟꓽ ꓓ꓾ ꓓꓵꓽˍ ꓟꓲ ꓓꓵꓽ ꓡꓰ ꓟꓽ ꓓ꓿ ꓟꓽ ꓓꓵꓽ ꓡꓰ ꓠꓬ ꓪꓴ-ꓢ ꓗꓴꓷꓼ ꓗꓪ ꓔꓬ ꓪ ꓟꓽ ꓔꓬ ꓪ꓾ ꓔꓬ ꓪ ꓟꓽ ꓓ ꓡ ꓥ꓿ ꓔꓬ ꓪ ꓥꓳ ꓓꓵꓽ ꓙ ꓔꓬ ꓟꓲ ꓔꓬ ꓟꓽ ꓪꓳ ꓡꓯ꓿ ꓖꓳ ꓡꓱ ꓠꓬꓲ ꓪꓴ-ꓢ ꓗꓴꓷꓼ ꓗꓪ ꓓꓵꓽ ꓡꓰ ꓢꓴ ꓡ ꓞꓳ꓾ ꓪꓴ-ꓢ ꓗꓴꓷꓼ ꓔꓯ ꓟꓳꓻ ꓪ ꓢꓴ ꓡ ꓞꓳ꓾ ꓪꓴ-ꓢ ꓗꓴꓷꓼ ꓗꓪ ꓟ ꓑ ꓫꓬꓼ ꓥꓳ ꓐꓯ ꓠꓬ ꓫꓬꓹ ꓦꓵ ꓢꓲ ꓠꓬꓲ ꓬꓲ ꓫꓵꓼ ꓑꓶꓸ ꓡꓰ ꓠ ꓗꓹ꓿ ꓪꓴ-ꓢ ꓔꓯ ꓢꓷꓸˍ ꓟ ꓗꓪ ꓪꓴꓽ ꓡ ꓠ ꓗꓹ꓾ ꓙꓲ-ꓢꓴ ꓬꓲ ꓒꓬꓱꓽ ꓶꓻ ꓡꓰ ꓠ ꓗꓹ꓾ ꓪꓴ-ꓢ ꓬꓲ ꓒꓬꓱꓽ ꓶꓻ ꓡꓰ ꓠ ꓗꓹ ꓥ ꓥ꓿ 2 ꓘꓳ-ꓡꓲ-ꓕꓴ 5 ꓕꓱ 17 ꓗꓪ ꓡꓰ ꓐꓯˍ꓾ ꓙꓲ-ꓢꓴ ꓠꓯꓸꓼ ꓗꓪ ꓟ ꓡ ꓞꓳ ꓠꓬ ꓬꓲ ꓫꓵꓼ ꓑꓶꓸ ꓡꓰ ꓠ ꓗꓹ꓾ ꓬꓲ ꓫꓵꓼ ꓚꓰꓼ ꓔ ꓟ ꓑꓶꓸ ꓓꓴ ꓬꓲ ꓫꓵꓼ ꓑꓶꓸ ꓡꓰ ꓠ ꓗꓹ ꓥ꓿ ꓬꓲ ꓡꓱ ꓟ ꓠꓬ ꓗꓳꓸ ꓙꓰ ꓖꓴ꓾ ꓬꓲ ꓡꓱ ꓟ ꓠꓯꓸꓼ ꓗꓪ ꓕꓽ ꓔꓬ ꓖꓳ ꓟ ꓠꓬ ꓡꓳ ꓩꓴ ꓠ ꓗꓹ ꓫꓵꓽ ꓥ ꓥ꓿ ꓬꓲ ꓫꓵꓼ ꓠꓯꓸꓼ ꓗꓪ ꓪꓴꓽ ꓡ ꓠ ꓗꓹ ꓫꓵꓽ ꓥꓳ꓿ ꓝꓮꓲ ꓕꓲ ꓫꓵꓽ ꓫꓵꓽ ꓟꓶˍ ꓡꓲ ꓫꓵꓽ ꓕꓲ ꓫꓵꓽ ꓗꓪ ꓪꓴ-ꓢ ꓐꓰ ꓧꓳꓹ ꓡꓰ ꓢꓴ꓾ ꓬꓰ-ꓢꓴ ꓗꓪ ꓐꓰ ꓧꓳꓹ ꓡꓰ ꓢꓴ ꓠꓬ ꓝꓮꓲ ꓕꓲ ꓫꓵꓽ ꓠꓬ ꓢꓲꓽ ꓫꓬ ꓡꓰˍ ꓟ ꓥ꓿ ꓢꓲꓽ ꓫꓬ ꓟꓶˍ ꓡꓳ꓾ ꓢꓲꓽ ꓫꓬ ꓡꓰꓳ ꓐꓯ ꓡꓰ ꓓꓻ ꓥꓳ ꓥ꓿ ꓢꓲꓽ ꓫꓬ ꓟꓶ ꓡꓰꓳ꓾ ꓢꓲꓽ ꓫꓬ ꓡꓰꓳ꓿ ꓞꓲꓽ ꓗꓷ ꓡꓯꓹ ꓗꓷ ꓗꓸ ꓠꓯ ꓫꓬꓻ ꓡꓰˍ ꓟꓽ ꓫꓬꓻ ꓡꓰˍ? ꓫꓬꓻ ꓡꓰˍ ꓥ ꓥ꓿ ꓢꓲꓽ ꓫꓬ ꓟ ꓦ ꓠꓯꓸꓼ ꓗꓪ ꓫꓬꓹ ꓦꓵ ꓗꓷ ꓙꓲ-ꓢꓴ ꓬꓲ ꓒꓬꓱꓽ ꓑꓶꓸ ꓡꓰ ꓢꓴ ꓕꓱ ꓕꓲ ꓪꓽ ꓠꓬ ꓫꓬꓻ ꓡꓰꓳ ꓫꓵꓽ꓿ ꓦꓲ-ꓡꓱ 6 ꓕꓱ 11 ꓬꓲ ꓡꓯ ꓥ꓿ ꓥꓪ ꓕꓲ ꓐꓱ ꓠꓬ ꓶꓸ ꓕꓯ ꓬꓲ ꓕꓱ ꓡꓱ ꓬꓰ ꓗꓷꓳ꓿ ꓖꓳ ꓡꓱ ꓥ ꓟꓲ ꓢꓲ ꓒꓽ ꓬꓰ-ꓢꓴ ꓙꓲ-ꓢꓴ ꓟꓬꓱꓺˍ ꓐꓰ ꓣꓳ ꓪꓴ-ꓢ ꓦ ꓗꓪ ꓐꓰ ꓠꓴ ꓪꓽ ꓞꓲꓽ ꓫꓬꓻ ꓡꓰ ꓢꓲ ꓢꓲ ꓚꓰꓸ ꓟꓶ ꓡꓰ ꓢꓲ ꓠꓬꓲ ꓙꓲ-ꓫꓬ ꓟ ꓙꓬ ꓟꓶˍ ꓟ ꓥ ꓡꓳ꓿ ꓢꓲꓽ ꓫꓬꓻ ꓡꓰꓳ ꓙꓳ ꓥ꓿ ꓧꓶꓸ ꓕꓯ ꓠꓬ ꓝꓴꓲ ꓠꓯꓸꓼ ꓗꓪ ꓔꓬ ꓣꓳ ꓟꓽ ꓫꓬꓻ ꓣꓳ ꓟꓽ ꓢꓲ ꓚꓰꓸ ꓟꓶ ꓡꓰ ꓣꓳ ꓡꓯ ꓟꓬ ꓟꓶ ꓙꓲ-ꓢꓴ ꓠꓯꓸꓼ ꓗꓪ ꓫꓬꓻ ꓡꓰꓳ꓿ ꓫꓬꓻ ꓡꓰ ꓟ ꓑꓶꓸ ꓓꓴ ꓢꓲ ꓚꓰꓸ ꓗꓷ ꓔꓳ꓾ ꓢꓲ ꓣꓴ ꓔꓳ꓾ ꓢꓲ ꓣꓴ ꓔ ꓟ ꓑꓶꓸ ꓓꓴ ꓙꓲ-ꓫꓬ ꓟ ꓚꓬꓹ ꓟꓶˍ ꓥꓳ꓾ ꓚꓬꓹ ꓟꓶˍ ꓟ ꓥꓳ ꓕꓱ ꓡꓱ ꓐꓯ ꓫꓵꓽ ꓥꓳ ꓥ꓿ ꓖꓳ ꓡꓱ ꓠꓬꓲ ꓞꓹ ꓟ ꓡꓯꓹ ꓟ ꓬꓲ ꓗꓷ ꓢꓴ ꓠꓬ ꓫꓬꓻ ꓡꓰ ꓠ ꓗꓹ꓿ ꓝꓴꓲ ꓠꓯꓸꓼ ꓗꓪ ꓡꓯꓼ ꓫꓵ ꓔꓬ ꓓꓴ ꓟꓽ ꓥ꓿ ꓬꓲ ꓡꓵ ꓚꓱꓹ ꓗꓪ ꓫꓱꓽ ꓓꓴ ꓟꓽ ꓥ꓿ ꓬꓲ ꓫꓵꓼ ꓕꓲ ꓚꓱꓹ ꓗꓪ ꓫꓱꓽ ꓢꓲ ꓠꓬꓲ ꓬꓲ-ꓢ ꓔꓯ ꓢꓷꓸˍ ꓟ ꓪꓴ-ꓢ ꓔꓯ ꓢꓷꓸˍ ꓟ ꓠꓯꓸꓼ ꓗꓪ ꓬꓲ ꓫꓵꓼ ꓑꓶꓸ ꓡꓰˍ ꓕꓯ ꓠꓬ ꓫꓬꓻ ꓡꓰꓳ꓾ ꓢꓲ ꓚꓰꓸ ꓟꓶ ꓡꓰꓳ꓾ ꓙꓲ-ꓫꓬ ꓟ ꓟꓲ ꓚꓬꓹ ꓟꓶ ꓡꓰꓳ ꓕꓱ ꓡꓱ ꓐꓯ ꓫꓵꓽ ꓥꓳ ꓥ꓿ ꓬꓲ-ꓩꓴ-ꓢꓳ 2 ꓕꓱ 10 ꓝꓲꓸ ꓗꓪ ꓡꓰ ꓐꓯˍ꓿ ꓮ ꓡꓲ ꓐꓯ ꓠꓬ ꓣꓳ ꓠꓽ ꓬꓲ ꓡꓯꓼ ꓟꓬꓱꓽ ꓥ ꓢꓲ ꓙꓲˍ ꓟ ꓟꓬꓱꓽ ꓬꓰ ꓠꓹ ꓟ ꓙꓲ-ꓢꓴ ꓬꓰ-ꓢꓴ ꓠꓯꓸꓼ ꓗꓪ ꓕꓲ ꓔ ꓟ ꓥ ꓡꓳ꓿ ꓙꓲˍ ꓟ ꓟꓬꓱꓽ ꓗꓪ ꓞꓳ ꓓꓴ ꓠꓹ ꓟ ꓪꓴ-ꓢ ꓡꓰ ꓧꓶꓸ ꓕꓯˍ ꓡꓰ ꓣꓳ ꓐꓱ ꓶ ꓙꓽ ꓖꓶ ꓔ ꓟ ꓥ ꓡꓳ꓿ ꓮꓸ ꓫꓵ ꓬꓰ ꓠꓹ ꓟ ꓚꓰꓼ ꓔ ꓙꓳ ꓐꓯ꓾ ꓙꓲˍ ꓟ ꓟꓬꓱꓽ ꓬꓰ ꓠꓹ ꓟ ꓥ꓿ ꓙꓲ-ꓢꓴ ꓠꓯꓸꓼ ꓗꓪ ꓚꓰꓼ ꓔ ꓙꓳ ꓥ꓿ ꓕꓱ ꓡꓱ ꓐꓯ ꓔ ꓥ꓿ ꓣꓳ ꓔꓯ ꓡ ꓞꓳ ꓬꓲ ꓫꓵꓽ ꓒꓬꓱꓼ ꓡ ꓝꓲˍ ꓟ ꓬꓲ ꓫꓵꓽ ꓚꓰꓼ ꓔ ꓟ ꓕꓱ ꓟ ꓠꓬ ꓙꓲˍ ꓟ ꓟꓬꓱꓽ ꓬꓰ ꓠꓹ ꓟ ꓥ꓿ ꓕꓱ ꓡꓱ ꓐꓯ ꓫꓵꓽ ꓥ꓿ ꓝꓴꓲ ꓬꓰ ꓠꓹ ꓟ ꓚꓰꓼ ꓔ ꓫꓵꓽ ꓟꓽ ꓥ ꓫꓵꓽ꓿ ꓟꓽ ꓙꓲ ꓟ ꓟꓬꓱꓽ ꓬꓰ ꓠꓹ ꓟ ꓣꓳ ꓔꓯ ꓚꓰꓼ ꓗꓷ ꓔ ꓫꓵꓽ ꓟꓽ ꓥ ꓫꓵꓽ꓿ ꓙꓲˍ ꓟ ꓟꓬꓱꓽ ꓬꓰ ꓢꓲ ꓠꓬꓲ ꓙꓲˍ ꓟ ꓠꓯꓸꓼ ꓗꓪ ꓪꓴꓽ ꓡ ꓠꓹ ꓟ ꓙꓲ-ꓢꓴ ꓠꓯꓸꓼ ꓗꓪ ꓣꓳ ꓔꓯ ꓚꓰꓼ ꓗꓷ ꓔ ꓫꓵꓽ ꓥ ꓡꓳ꓿ ꓪꓴꓸ ꓠꓬꓲ ꓠꓬꓲ ꓣꓳ ꓢꓲꓽ ꓫꓬ ꓟꓶ ꓡꓰ ꓢꓴ ꓠꓬ ꓙꓲˍ ꓟ ꓟꓬꓱꓽ ꓬꓰ ꓠ ꓗꓹ꓿ ꓕꓱ ꓟ ꓠꓬ ꓪꓴ-ꓢ ꓬꓲ ꓔꓶ ꓙꓱꓼ꓿ ꓣꓳ ꓕꓲ ꓣꓳ ꓡꓰ ꓕꓲ ꓣꓳ ꓐꓱ ꓶ ꓙꓲ-ꓢꓴ ꓬꓲ ꓔꓶ ꓙꓱꓼ ꓥꓳ꓿ ꓮ ꓕꓯ ꓙꓲˍ ꓟ ꓟꓬꓱꓽ ꓬꓰˍ ꓟ ꓗꓪ ꓗꓽ ꓔ ꓓꓴ ꓠꓬ ꓮꓸ ꓫꓵ ꓙꓳˍ ꓥ꓿ ꓮꓸ ꓫꓵ ꓗꓪ ꓚꓴꓸ ꓗꓽ ꓔ꓿ ꓙꓲˍ ꓟ ꓟꓬꓱꓽ ꓬꓰ ꓟꓽ ꓐ ꓡ ꓠꓹ ꓟ ꓗꓽ ꓔ ꓓꓴ ꓠꓬ ꓝꓴꓲ ꓧꓪꓽ ꓠꓲꓹ ꓡꓶꓽ ꓡꓽ ꓞꓳ ꓡꓱ ꓬꓲ ꓫꓱꓹ ꓕꓲ ꓟ ꓥꓳ꓿ ꓕꓲ ꓟ ꓔꓯ ꓡꓳ ꓩꓴ ꓗꓷ ꓕꓯ ꓢꓲˍ ꓡꓰ ꓙꓲˍ ꓟ ꓟꓬꓱꓽ ꓬꓰˍ ꓟ ꓗꓪ ꓢꓯꓼ ꓕꓵꓼ ꓐ ꓡ꓿ ꓙꓲ-ꓢꓴ ꓠꓯꓸꓼ ꓗꓪ ꓟꓲ ꓬꓲ ꓫꓵꓼ ꓬꓲ ꓫꓵꓼ ꓒꓬꓱꓼ ꓡ꓿ ꓪꓴ-ꓢ ꓦ ꓟꓲ ꓣꓳ ꓔꓯ ꓡꓯꓼ ꓫꓵ ꓫꓬꓻ ꓡꓰ ꓝꓲ꓾ ꓪꓴ-ꓢ ꓐꓯ ꓘꓶꓽ ꓗꓪ ꓐꓰ ꓣꓳ ꓔꓯ ꓡꓯꓼ ꓫꓵ ꓫꓬꓻ ꓡꓰ ꓝꓲ꓾ ꓙꓲˍ ꓟ ꓟꓬꓱꓽˍ ꓟꓲ ꓡꓯꓼ ꓫꓵ ꓢꓯꓼ ꓕꓵꓼ ꓐ ꓡ ꓥ꓿ ꓥ ꓕꓱ ꓟ ꓠꓬ ꓪꓴ-ꓢ ꓬꓲ ꓠꓲꓹ ꓡꓶꓽ ꓐꓰ ꓬꓲ ꓔꓶ ꓙꓱꓼ ꓥꓳ꓿ ꓖꓳ ꓡꓱ ꓠꓬ 1 ꓬꓳ-ꓦ 2 ꓕꓱ 1 ꓝꓲꓸ ꓗꓪ ꓡꓰ ꓐꓯˍ꓿ ꓬꓲꓼ ꓤ ꓠꓬꓲ ꓤ ꓐꓴ ꓥꓪ ꓡꓰ ꓠꓴ ꓪꓽ ꓔꓯ ꓕꓱ ꓟꓬ ꓫꓵꓽ ꓐꓳ ꓖꓶ ꓩꓴ ꓡ ꓟ ꓠꓬ ꓠꓴ ꓪꓽ ꓝꓴꓲ ꓗꓽ ꓬꓰ ꓠꓹ ꓟ ꓥ ꓡꓳ꓿ ꓖꓳ ꓡꓱ ꓥ ꓟꓲ ꓮꓽ ꓟ ꓝꓴꓲ ꓬꓰ ꓗꓷ ꓠꓬ ꓐꓹ ꓐ ꓔꓬ ꓟ ꓐꓹ ꓐ ꓔꓬ ꓗꓪ ꓣꓳ ꓐꓱ ꓶ ꓬꓲꓼ ꓙ ꓢꓴ ꓕꓲ ꓣꓳ ꓥ ꓡꓳ꓿ ꓬꓲ ꓠꓬ ꓙꓲ-ꓢꓴ ꓬꓰ-ꓢꓴ ꓙꓲ-ꓢꓴ ꓥ ꓡꓳ꓿ ꓖꓳ ꓡꓱ ꓠꓬ ꓣꓳ ꓔꓯ ꓝꓴꓲ ꓬꓰ ꓐꓯ ꓗꓷ ꓔ꓿ ꓝꓴꓲ ꓟꓽ ꓬꓰ ꓠꓹ ꓟ ꓥ ꓙꓳ꓿ ꓓꓰ ꓪꓴ-ꓢ ꓕꓳ ꓶ ꓐꓳ ꓗꓷ ꓔ ꓟ ꓢꓲꓽ ꓫꓬ ꓕꓳ ꓶ ꓘꓴ ꓜꓲ ꓞꓳ ꓔꓯ ꓐꓳ ꓖꓶ ꓔ ꓟ ꓠꓬꓲꓸ ꓠꓬꓲ ꓣꓳ ꓘꓴ ꓣꓴ ꓟꓶˍ ꓟ ꓕꓱ ꓟ ꓠꓬ ꓝꓴꓲ ꓟꓽ ꓬꓰ ꓠꓹ ꓟ ꓥ꓿ ꓕꓱ ꓡꓱ ꓐꓯ ꓔ ꓥ꓿ ꓣꓳ ꓝꓴꓲ ꓬꓰ ꓗꓷ ꓐꓷˍ ꓟꓲ ꓣꓳ ꓔꓯ ꓖꓶ ꓬꓲꓼ ꓙ ꓢꓴ ꓕꓲ ꓟ ꓙꓳˍ ꓙꓳ꓿ ꓕꓲ ꓪꓽ ꓙꓳˍ ꓙꓳ꓾ ꓕꓲ ꓣꓳ ꓙꓳˍ ꓙꓳ꓿ ꓮ ꓡꓲ ꓟ ꓥ꓾ ꓬꓰ-ꓢꓴ ꓥ ꓥ꓿ ꓬꓰ-ꓢꓴ ꓠꓬ ꓣꓳ ꓐꓱ ꓶ ꓖꓶ ꓬꓲꓼ ꓙ ꓢꓴ ꓥ꓿ ꓖꓶ ꓬꓲꓼ ꓙ ꓐꓯ ꓕꓯ ꓓꓰꓽ ꓙ ꓢꓴ ꓐꓯ ꓫꓵꓽ ꓥ꓿ ꓝꓴꓲ ꓖꓽ ꓖꓶ ꓟꓶ ꓠꓹ ꓟ ꓐꓱ ꓶ ꓓꓰꓽ ꓙ ꓢꓴ꓿ ꓪ ꓕꓯ ꓣꓳ ꓡꓯꓼ ꓫꓵ ꓝꓴꓲ ꓬꓰ ꓔꓬ ꓠꓬ ꓬꓲ ꓡꓯꓼ ꓫꓵ ꓓꓰꓽ ꓙ ꓔꓬ ꓥ꓿ ꓮꓽ ꓘꓶꓸ ꓬꓰ ꓠꓬ ꓮꓽ ꓘꓶꓸ ꓓꓰꓽ ꓙ ꓔꓬ ꓥ ꓐꓱ ꓫꓵꓽ ꓥ꓿ ꓟꓽ ꓥ ꓥ꓿ ꓣꓳ ꓬꓰ ꓗꓷ ꓐꓷˍ ꓟꓲ ꓣꓳ ꓠꓲꓹ ꓟ ꓡꓶꓸ ꓢꓲ ꓠꓬꓲ ꓓꓵꓽ ꓙ ꓒꓳꓹ ꓬꓲꓼ ꓡ ꓠꓬ ꓣꓳ ꓔꓯ ꓖꓼ ꓖꓶ ꓠꓹ ꓟ ꓐꓱ ꓶ ꓓꓲꓽ ꓙ ꓢꓴ ꓠꓬ ꓬꓰ-ꓢꓴ ꓕꓲ ꓣꓳ ꓙꓳˍ ꓥ꓿ ꓖꓳ ꓡꓱ ꓠꓬꓲ ꓠꓴ ꓪꓽ ꓔꓯ ꓠꓬ ꓝꓴꓲ ꓬꓰ ꓠꓹ ꓟ ꓚꓰꓼ ꓔ ꓟ ꓟꓽ ꓥ꓿ ꓦ ꓡꓱ ꓢꓴ ꓬꓲ ꓫꓵꓽ ꓑꓶꓸ ꓡꓰ ꓢꓴ ꓠꓬ ꓝꓴꓲ ꓬꓰ ꓠꓹ ꓟ ꓟꓽ ꓥ꓿ ꓖꓳ ꓡꓱˍ ꓟꓲ ꓬꓰ ꓗꓷ ꓐꓷˍ ꓟꓲ ꓠꓴ ꓪꓽ ꓓꓵꓽ ꓙ ꓒꓳꓹ ꓡꓰ ꓢꓲ ꓠꓲꓹ ꓟ ꓡꓶꓸ ꓐ ꓠꓬ ꓓꓲꓽ ꓙ ꓢꓴˍ ꓟꓲ ꓕꓲ ꓪꓽ ꓙꓳˍ ꓥ꓿ ꓕꓱ ꓟ ꓠꓬ ꓬꓰ-ꓢꓴ ꓥ ꓕꓱ ꓡꓱ ꓐꓯ ꓫꓵꓽ ꓥꓳ ꓥ꓿ 1 ꓬꓳ-ꓦ 4 ꓕꓱ 4 ꓝꓲꓸ ꓗꓪ ꓡꓰ ꓐꓯˍ꓿ ꓤ ꓠꓱ ꓐꓴꓳ꓾ ꓠꓴ ꓪꓽ ꓠꓬ ꓪꓴ-ꓢ ꓤ ꓠꓱ ꓥ ꓢꓲ ꓗꓶꓸˍ ꓟ ꓟꓽ ꓠꓬꓲ ꓝꓸ ꓢꓴ ꓐꓴ ꓔꓯ ꓧꓪ ꓡꓰꓳ꓿ ꓮ ꓡꓲ ꓐꓯ ꓠꓬ ꓠꓴ ꓪꓽ ꓠꓯꓸꓼ ꓗꓪ ꓔꓬ ꓢꓴ ꓬꓲ ꓠꓽ ꓟꓲ ꓠꓯ ꓗꓪ ꓔꓬ ꓟ ꓐꓴ ꓕꓲ ꓣꓳ ꓕꓯꓽ ꓢꓲ ꓪꓽ ꓠꓬꓲˍ ꓡꓳ꓿ ꓖꓳ ꓡꓱ ꓠꓬ ꓣꓳ ꓠꓯꓸꓼ ꓗꓪ ꓔꓬ ꓟ ꓪꓴ-ꓢ ꓦ ꓬꓰ-ꓢꓴ ꓠꓬ ꓟꓲ ꓠꓯ ꓗꓪ ꓔꓬ ꓟ ꓦ ꓕꓯꓽ ꓢꓲ ꓪꓽ ꓠꓬꓲˍ ꓡꓳ꓿ ꓕꓱ ꓡꓱ ꓐꓯˍ ꓕꓯ ꓢꓲꓽ ꓫꓬ ꓟ ꓦ ꓔꓯ ꓐꓯ ꓔꓬ ꓥ꓿ ꓢꓲꓽ ꓫꓬ ꓟ ꓦ ꓣꓳ ꓔꓯ ꓬꓰ ꓙ ꓢꓴ ꓥ꓿ ꓢꓲ ꓒꓽ ꓬꓰ-ꓢꓴˍ ꓟꓲ ꓣꓳ ꓔꓯ ꓬꓰ ꓙ ꓢꓴ꓾ ꓓꓲꓽ ꓙ ꓢꓴ꓾ ꓢꓲꓽ ꓫꓬ ꓟ ꓦ ꓟꓲ ꓣꓳ ꓐꓰ ꓔꓬ ꓢꓲ ꓠꓬꓲ ꓣꓳ ꓔꓯ ꓬꓰ ꓙ ꓢꓴ ꓥ꓿ ꓖꓳ ꓡꓱ ꓠꓬꓲ ꓣꓳ ꓠꓬ ꓬꓲ ꓫꓵꓼ ꓚꓱꓹ ꓗꓪ ꓫꓱꓽ ꓐ ꓡ ꓠ ꓗꓹ꓿ ꓖꓳ ꓕꓯ ꓢꓲˍ ꓡꓰ ꓪꓴ-ꓢ ꓐꓰ ꓧꓳꓹ ꓡꓰˍ ꓟ ꓠꓯꓸꓼ ꓗꓪ ꓪꓴꓽ ꓡ ꓢꓲ ꓠꓬꓲ ꓢꓯꓸ ꓔꓬ ꓐ ꓡ ꓥ ꓥ꓿ ꓫꓴꓸ ꓣꓳ ꓟꓶ ꓢꓴ ꓕꓲ ꓪꓽ ꓮ ꓡꓲ ꓐꓰ ꓒꓬꓱꓼ ꓡ ꓓ꓿ ꓠꓴ ꓪꓽ ꓖꓳ ꓕꓲ ꓠꓬꓲꓽ ꓠꓬꓲ ꓗꓪ ꓠꓬ ꓶꓼ ꓓꓳ ꓮ ꓡꓲ ꓟꓬꓱꓽ ꓬꓰ ꓠ ꓗꓹ ꓐꓯˍ ꓟ ꓢꓳ ꓗꓷ ꓕꓱ ꓡꓱ ꓐꓯˍ ꓥ꓿ ꓶꓼ ꓓꓳ ꓟꓬꓱꓽ ꓬꓰˍ ꓟ ꓠꓬ ꓡꓽ ꓞꓳ ꓫꓴꓹ ꓣꓳ ꓟꓶ ꓠꓹ ꓟ ꓐꓱ ꓶ ꓥ꓿ ꓫꓴꓹ ꓣꓳ ꓟꓶ ꓢꓴ ꓕꓲ ꓪꓽ ꓮ ꓡꓲ ꓒꓬꓱꓼ ꓡ ꓓ꓾ ꓮ ꓡꓲ ꓐꓰ ꓫꓴꓹ ꓣꓳ ꓟꓶ ꓢꓴ ꓒꓬꓱꓼ ꓡ꓿ ꓮ ꓔꓯ ꓠꓽ ꓢꓲ ꓡ ꓥ꓿